ꓕꓱ ꓕꓲ ꓙꓰ ꓗꓪ ꓠꓬ ꓟꓸ ꓒ ꓒꓲ-ꓡꓲ-ꓟꓴ ꓗꓪ ꓐꓰ ꓣꓳ ꓔꓯ ꓪꓴ-ꓢ ꓐꓯ ꓘꓶ ꓗꓪ ꓐꓰ ꓢꓯꓼ ꓖꓶ ꓡ ꓥꓳ꓿ ꓮꓽ ꓙꓵ ꓢꓴ ꓡꓯꓽ ꓗꓪ ꓓꓶꓽ ꓢꓲ ꓘꓳ ꓣꓴ ꓡꓯ꓿ ꓟꓸ ꓒ ꓘꓳ ꓫꓵꓽ ꓧꓪ ꓧꓪ꓾ ꓘꓳ ꓫꓵꓽ ꓧꓪ ꓧꓪ꓾ ꓪꓴ-ꓢ ꓶꓼ ꓥꓳ ꓙꓱꓽ ꓖꓶ ꓝꓲ꓿ ꓮ ꓡꓲ ꓖꓶ ꓠꓲ ꓣꓳ ꓜꓶꓻ ꓠꓬꓲꓽ ꓜꓶꓻ ꓟꓽ ꓙꓳ ꓐꓯ ꓫꓵꓽ ꓥ ꓟ ꓑꓶꓸ ꓓꓴ ꓮ ꓡꓲ ꓠꓲꓹ ꓛꓵꓽ ꓗꓴꓸ ꓢꓲ ꓠꓬ ꓖꓳ ꓡꓱ ꓠꓲꓹ ꓛꓵꓽ ꓓꓴ ꓬꓰ ꓡꓯ ꓙꓲˍ ꓟ ꓔꓯ ꓫꓬꓼ ꓢꓴ ꓟꓸ ꓒ ꓢ ꓟꓶ ꓬꓰ ꓠꓲ ꓐꓯ ꓪ ꓡꓰ ꓔꓲ ꓥ꓿ ꓞꓳ ꓟꓳꓽ ꓟ ꓟꓲ ꓓꓴ ꓟ ꓠꓬꓲ ꓓꓰ ꓧꓪ ꓡ ꓟꓵ ꓐꓯ ꓡ ꓠꓲ꓿ ꓮ ꓡꓲ ꓥ ꓪ꓿ ꓮ ꓡꓲ ꓥ ꓟꓲ ꓣꓳ ꓖꓶ ꓠꓲ ꓠꓴ ꓢꓪꓸ ꓗꓽ ꓠꓬꓲ ꓕꓲ ꓠꓬꓲ ꓠꓽ ꓪꓴꓸ ꓡꓰ ꓔꓲ ꓟꓳꓽ ꓓꓴ ꓔꓲ ꓥ꓿ ꓪꓴꓸ ꓔꓯ ꓙ ꓖꓴ ꓟꓲ ꓖ ꓟꓽ ꓟꓶ ꓥꓳ ꓢꓯ꓾ ꓡ ꓡ ꓟꓽ ꓠ ꓥꓳ ꓢꓯ꓿ ꓪꓴꓸ ꓠꓬꓲ ꓦꓬꓼ ꓓ ꓠꓬꓲ ꓠꓽ ꓢꓯꓸ ꓔꓬ ꓙꓳ ꓔꓬ ꓡꓵ ꓔꓬ ꓐ ꓡ ꓕꓯ ꓣꓳ ꓪꓴ-ꓢ ꓟꓲ ꓓꓳꓽ ꓔꓯ ꓛꓵꓽ ꓔꓴ ꓠꓹ ꓟ ꓠꓬ ꓢꓲ ꓠꓲꓹ 2019 ꓘꓴꓽ ꓠꓯꓸꓼ ꓗꓪ ꓪ ꓜꓲ ꓐꓰ ꓪ ꓜꓲ ꓢꓯꓼ ꓕꓵꓼ ꓢꓲ ꓚꓲ ꓛꓬ ꓧꓪꓽ ꓗꓴꓸ ꓓꓵ ꓟꓬꓽ ꓟꓲ ꓪ ꓜꓲ ꓬꓰ꓾ ꓪꓴ-ꓢ ꓟꓲꓽ ꓗꓪ ꓟꓲ ꓪ ꓜꓲ ꓢꓯꓼ ꓕꓵꓼ꓾ ꓠꓲꓹ ꓟ ꓟꓲ ꓪ ꓜꓲ ꓢ ꓡꓰ ꓝꓲ ꓗꓳꓸ ꓡ ꓟ ꓗꓪ ꓠꓲꓹ ꓟ ꓫꓸ ꓫꓸ ꓔꓳꓹ ꓜꓳꓽˍ ꓟ ꓡꓰ ꓠꓲ꓾ ꓞꓲ ꓠꓲꓹ 2019 ꓘꓴꓽ ꓗꓪ ꓚꓳ ꓠꓬ ꓠꓲꓹ ꓟ ꓟ ꓡꓰ ꓠꓲ ꓫꓸ ꓠ ꓔ ꓡꓰ ꓕꓽ ꓫꓸ ꓗ ꓗꓹ ꓛꓲ ꓛꓲ ꓡꓰ ꓕꓱ ꓡꓱ ꓞꓳ ꓙꓳ ꓙꓰ ꓡꓯ ꓐꓯ ꓠꓴ ꓟ ꓕꓱ ꓡꓱ ꓢꓯꓼ ꓖꓶ ꓠꓲꓹ ꓫꓵ꓿ ꓮ ꓕꓯ ꓠꓬ ꓠꓬꓲꓸ ꓟꓲ ꓣꓳꓽ ꓙꓵꓽ ꓢꓴ ꓠꓽ ꓠꓲ ꓘꓳꓼ ꓡꓵ ꓗꓳꓸ ꓙꓰ ꓢꓲ ꓘꓳꓼ ꓫꓵꓽ ꓔꓯ ꓘꓳ ꓣꓴ ꓟꓶ ꓡꓰ ꓟ ꓑꓶꓸ ꓓꓴ ꓗꓹ ꓛꓲ ꓥ꓿ ꓗꓹ ꓛꓲ ꓟ ꓑꓶꓸ ꓓꓴ ꓪꓴ-ꓢ ꓔꓯ ꓫꓸ ꓟꓳ ꓐꓯ ꓥ꓿ ꓪꓴ-ꓢ ꓡꓰ ꓥꓪ ꓠꓴꓽ ꓔꓯ ꓢꓯꓸ ꓔꓬ ꓝꓲ ꓡ ꓠꓬꓲ ꓐꓹ ꓐ ꓪꓴ-ꓢ ꓠꓴ ꓔꓯ ꓫꓸ ꓟꓳ ꓐꓯ ꓟ ꓠꓬ ꓮ ꓡꓲ ꓕꓲ ꓣꓳ ꓠꓲꓹ ꓟ ꓠꓯꓸꓼ ꓗꓪ ꓥ ꓟꓲ ꓮꓽ ꓟꓲ ꓗꓪ ꓐꓰ ꓮꓽ ꓠꓬꓲ ꓕꓲ ꓠꓽ ꓗꓪ ꓐꓰ ꓫꓸ ꓟꓳ ꓟ ꓠꓲꓹ ꓟ ꓠꓬ ꓙꓳˍ ꓠꓻ ꓤ ꓒꓬꓽ ꓤ ꓔꓳꓹ ꓜꓳꓽˍ ꓥ ꓟꓲ ꓪꓴ-ꓢ ꓡꓰ ꓓꓻ ꓡꓰ ꓝꓸ ꓮꓸ ꓫꓵ ꓮꓸ ꓫꓵ ꓙꓱꓻ ꓡꓯꓽ ꓘꓳ ꓓꓴ ꓙꓵꓽ ꓡꓯꓽ ꓘꓳ ꓓꓴ ꓟꓴ ꓓꓳ ꓙꓵꓽ ꓡꓯꓽ ꓘꓳ ꓓꓴ ꓙꓳˍ ꓥ ꓟꓲ ꓬꓲ ꓪꓵꓹ ꓔꓳ ꓟꓽ ꓘꓱꓹ ꓗꓪ ꓛꓲ ꓪꓴ-ꓢ ꓡꓰ ꓬꓰ ꓙ ꓡ꓿ ꓖꓳ ꓡꓱ ꓥ ꓟ ꓑꓶꓸ ꓓꓴ ꓪꓴ-ꓢ ꓠꓴ ꓔꓯ ꓫꓸ ꓟꓳ ꓫꓸ ꓟꓳ ꓐꓯˍ ꓟ ꓣꓳ ꓣꓳ ꓜꓶꓻ ꓣꓳ ꓦꓬꓼ ꓠꓬꓲ ꓗꓪ ꓕꓱ ꓡꓱ ꓜꓻ ꓒꓴ ꓔꓲꓸ ꓟꓽ ꓛꓵ ꓬꓲꓻ ꓙꓬ ꓑꓱꓸ ꓟꓽ ꓛꓵ ꓟꓯꓻ ꓟꓽ ꓛꓵ ꓮꓸ ꓔꓳꓸ ꓡꓰ ꓮꓽ ꓙꓵ ꓢ ꓢ ꓕꓱ ꓡꓱ ꓔꓬ ꓪꓳꓸ ꓫꓵꓽ ꓦꓬꓼ ꓠꓬꓲ ꓗꓪ ꓗꓳꓸ ꓪ ꓡꓰ ꓕꓯ ꓪꓴ-ꓢ ꓔꓯ ꓪ ꓜꓲ ꓫꓸ ꓟꓳ꓿ ꓥꓪ ꓠꓴꓽ ꓤ ꓠꓱ ꓔ ꓕꓽ ꓦꓬꓼ ꓠꓬꓲ ꓗꓪ ꓠꓽ ꓮꓸ ꓓꓲꓽ ꓫꓸ ꓪ ꓫꓵꓽ ꓮꓸ ꓙꓬ ꓘꓴꓽ ꓓꓳ ꓟ ꓡꓰ ꓠꓲ ꓐꓯ ꓝꓲ ꓓꓳ ꓔꓯ ꓜꓱꓽˍ ꓟ ꓡꓰ ꓚꓬꓹ ꓟꓽ ꓠ ꓟꓽ ꓘꓪꓽ ꓕꓱ ꓑꓱꓸ ꓟ ꓙꓬ ꓠꓲ ꓠꓬꓲ ꓟ ꓠꓲ ꓘꓳꓼ ꓠ ꓠꓲ ꓮꓸ ꓙꓬ ꓐꓯ ꓝꓲ ꓟ ꓗꓪ ꓜꓱꓽ ꓦ ꓡꓰ ꓚꓬꓹ ꓟꓽ ꓠ ꓪ ꓫꓵꓽ ꓪꓴꓸ ꓠꓬꓲ ꓗꓪ ꓛꓲ ꓫꓸ ꓙꓵ ꓠ ꓬꓰ ꓠꓬꓲ ꓪ ꓫꓵꓽ ꓥ꓿ ꓖꓳ ꓡꓱ ꓥ ꓟꓲ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓕꓱ ꓡꓱ ꓗꓹ ꓛꓲ ꓙꓳ ꓢ ꓦꓬꓼ ꓠꓬꓲ ꓠꓯꓸꓼ ꓗꓪ ꓛꓲ ꓡ ꓕꓯ ꓪꓴ-ꓢ ꓔꓯ ꓠꓬ ꓕꓯ ꓟꓲ ꓫꓸ ꓟꓳ ꓫꓸ ꓟꓳ ꓐꓯˍ ꓟ ꓠꓬ ꓮꓸ ꓙꓬ ꓣꓳ ꓪ ꓡꓰ ꓟꓷꓽ ꓠꓷꓹ ꓘꓶꓽ ꓗꓪ ꓔꓳꓹ ꓛꓲ ꓠ ꓔꓳꓸ ꓫꓬꓹ ꓐꓷ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓕꓱ ꓕꓲ ꓑꓹ ꓗꓪ ꓘꓳ ꓫꓵꓽ ꓬꓲ ꓪꓴꓸ ꓕꓲ ꓠꓬꓲ ꓬꓲ ꓪꓴꓸ ꓕꓲ ꓙꓵꓹ ꓟꓳꓼ ꓡꓳ ꓙꓵꓹ ꓕꓱ ꓟ ꓠꓯꓸꓼ ꓗꓪ ꓢꓯꓼ ꓖꓶ ꓡꓯꓽ ꓘꓳ ꓠꓲꓹ ꓫꓵˍ ꓟ ꓠꓬ ꓫꓸ ꓟꓴ ꓐꓯˍ ꓟ ꓗꓸ ꓚꓵ ꓪꓴ-ꓢ ꓔꓯ ꓠꓴ ꓠꓽ ꓫꓸ ꓟꓴ ꓠꓽ ꓐꓯˍ ꓥꓳ꓿ ꓖꓳ ꓡꓱ ꓗꓪ ꓟꓲ ꓬꓲ ꓢ ꓫꓵꓽ ꓬꓲ ꓡꓽ ꓕ ꓬꓲ ꓗꓸ ꓚꓵ ꓟ ꓮꓸ ꓫꓵꓽ ꓥ ꓐꓯ ꓓꓴ ꓟ ꓥ꓿ ꓮꓽ ꓔꓳ ꓘꓶꓽ ꓖꓳꓽ ꓠꓬꓲˍ ꓓꓰ ꓫꓸ ꓟꓴ ꓫꓸ ꓟꓴ ꓐꓯ ꓔꓬ ꓥꓳ ꓐꓯ ꓠꓬ ꓳꓸ ꓟ ꓣꓱꓽ ꓟꓽ ꓬꓯꓼ꓿ ꓖꓳ ꓡꓱ ꓥ ꓟꓲ ꓬꓲ ꓪꓴ-ꓢ ꓔꓯ ꓫꓸ ꓟꓴ ꓐꓯˍ ꓟ ꓗꓸ ꓚꓵ ꓕꓱ ꓟ ꓠꓬ ꓮꓸ ꓫꓵꓽ ꓥ ꓐꓷ ꓥ ꓐꓯˍ ꓟ ꓗꓪ ꓐꓰ ꓙꓻ ꓡꓯꓽ ꓘꓳˍ ꓔꓯ ꓮꓽ ꓡ ꓛꓳꓼ ꓘꓶꓽ ꓛꓲ ꓗꓪ ꓛꓲ ꓙꓻ ꓡꓯꓽ ꓘꓳ ꓓꓴ ꓥ ꓪ꓿ ꓬꓲ ꓪꓴꓸ ꓕꓲ ꓘꓶꓽ ꓗꓪ ꓠꓽ ꓠꓲ ꓟ-ꓘꓳ 5 ꓕꓱ 18 ꓝꓲꓸ 20 ꓝꓲꓸ ꓠꓯꓸꓼ ꓗꓪ ꓐꓳ ꓔ ꓟ ꓐꓰ ꓕꓲ ꓡꓰ ꓥ ꓡꓳ꓿ ꓝꓲ ꓘꓶꓽ ꓔꓯ ꓒꓵꓽ ꓚꓳˍ ꓟ ꓠꓬ ꓪꓴ-ꓢ ꓔꓯ ꓫꓸ ꓟꓴˍ ꓟ ꓡꓽ ꓕ ꓗꓸ ꓚꓵ ꓕꓲ ꓟ ꓥ꓿ ꓝꓲ ꓘꓶꓽ ꓔꓯ ꓒꓵꓽ ꓚꓳ ꓕꓯ ꓫꓸ ꓟꓴˍ ꓟ ꓬꓲ ꓟꓸ ꓟꓲ ꓙꓳ ꓡꓰ ꓪ꓿ ꓫꓸ ꓟꓴˍ ꓟ ꓗꓸ ꓚꓵ ꓥ ꓐꓯ ꓠꓲꓹ ꓫꓵ ꓥ꓿ ꓟ-ꓘꓳ 5 ꓕꓱ 18 ꓝꓲꓸ 20 ꓝꓲꓸ ꓗꓪ ꓕꓱ ꓡꓱ ꓥ ꓪ꓿ ꓡꓲ ꓗꓪ ꓬꓰ-ꓢꓴ ꓓꓵꓽ ꓡꓰˍ ꓠꓬ ꓧꓶꓸ ꓕꓯ ꓠꓲꓽ ꓜꓶꓽ ꓞꓹ ꓢꓴ ꓕꓲ ꓣꓳ ꓡꓰ ꓬꓲ ꓔꓯˍ ꓟꓲ ꓛꓳ ꓙꓰ ꓝꓲ ꓡꓯ ꓐꓰ ꓓꓰꓽˍ ꓡꓳ꓿ ꓬꓰ-ꓢꓴ ꓠꓬ ꓬꓲ ꓔꓯ ꓟꓽ ꓓꓽ ꓔꓳꓹ ꓔꓳꓹ꓾ ꓠꓴ ꓦꓲ ꓗꓪ ꓬꓲꓼ ꓙꓰ ꓢꓲ ꓠꓴ ꓫꓵꓽ ꓠꓴ ꓧꓪ ꓐꓴ ꓔꓯ ꓢꓲ ꓒꓽ ꓡꓰ ꓠꓴ ꓐꓱ ꓶ ꓬꓰ ꓗꓷ ꓟ ꓟꓬꓱꓽ ꓮ ꓪꓴꓻ ꓛꓲ ꓥ ꓟ ꓐꓰ ꓬꓲ ꓔꓯ ꓮ ꓡꓲ ꓐꓰ ꓫꓱꓸ ꓤˍ ꓟ ꓐꓯ ꓖꓶ ꓬꓰ ꓐꓯˍ ꓡꓳ꓿ ꓖꓳ ꓡꓱ ꓠꓬ ꓬꓲ ꓙꓰ ꓢꓲ ꓬꓰ-ꓢꓴ ꓡꓰ ꓬꓲ ꓐꓱ ꓶ ꓬꓰ ꓗꓷ ꓟ ꓟꓬꓱꓽ ꓮ ꓪꓴꓻ ꓛꓲ ꓥ ꓟ ꓓꓱꓽ ꓘꓹ ꓒꓳꓹ ꓡꓰ ꓟꓵꓽ ꓗꓪ ꓐꓯ ꓒꓱ ꓙꓰˍ ꓠꓬꓲ ꓮꓽ ꓙꓵ ꓢꓴ ꓓꓵꓽ ꓙ ꓟꓶ ꓡꓰˍ ꓡꓳ꓿ ꓠꓴ ꓢꓪꓸ ꓠꓬꓲ ꓖꓶ-ꓡ-ꓢꓲ-ꓠꓲ ꓟꓵꓽ ꓗꓪ ꓖ-ꓡꓲ-ꓡꓲ ꓬꓲ ꓡꓴꓽ ꓐꓱ ꓗꓳ ꓐꓽ ꓢꓲ ꓗꓪ ꓠꓬ ꓠꓲꓽ ꓜꓶꓽ ꓞꓹ ꓟ ꓡ ꓞꓳ ꓕꓲ ꓣꓳ ꓔꓬ ꓥ ꓙꓳ꓿ ꓡꓱꓼ ꓜꓴ ꓐꓬꓼ ꓗꓪ ꓔꓬ ꓢꓲ ꓠꓲ ꓮꓸ ꓕꓽ ꓡꓰ ꓶˍ ꓟ ꓠꓲ ꓚꓲ ꓛꓬ ꓗꓳ ꓓꓱꓽ ꓗꓪ ꓶꓻ ꓠꓬꓲ ꓬꓲ ꓢꓲꓽ ꓓꓰ ꓓꓳ ꓠꓬꓲ ꓕꓱ ꓡꓱ ꓕꓲ ꓠꓬꓲ ꓕꓲ ꓠꓬꓲ ꓘꓶꓻ ꓙꓵꓻ ꓠꓬꓹ ꓫꓵꓽ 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 ꓟꓽ ꓗꓴꓸ꓿ ꓬꓲ ꓤ ꓤ ꓫꓵꓽ ꓤ ꓡꓰ ꓚꓬꓹ ꓟꓽ ꓠ ꓡꓱꓼ ꓜꓴ ꓐꓬꓼ ꓗꓪ ꓔꓬ ꓫꓵꓽ ꓞꓳ ꓤ ꓟ ꓡꓰ ꓖꓳ ꓗꓪ ꓙꓰ ꓟꓽ ꓑꓶꓸ ꓑ ꓙꓰ ꓥꓳ ꓐꓯ ꓠꓬ ꓔꓲꓸ ꓠ ꓔ ꓠꓬ ꓔꓲꓸ ꓑꓲꓽ ꓠ ꓔ ꓠꓬ ꓑꓲꓽ ꓮꓽ ꓘꓶꓹ ꓙꓵꓽ ꓣꓳ ꓓꓴ ꓮ ꓡꓲ ꓫꓵꓽ ꓧꓳꓽ ꓛꓲ ꓠꓲ ꓞꓳꓹ ꓠꓲ ꓡ ꓕ ꓕꓯ ꓠꓲ ꓬꓰ ꓔ ꓥ ꓟꓲ ꓞꓳꓹ ꓧꓪꓸ ꓡꓰ ꓟꓽ ꓓꓻ ꓫꓵꓽ ꓠꓲꓽ ꓓꓵꓽ ꓞꓹ ꓟ ꓕꓲ ꓟ ꓙꓳ꓿ ꓖꓳ ꓟ ꓠꓯꓸꓼ ꓗꓪ ꓠꓬ 2000 ꓟ ꓛꓲ ꓓꓵꓽ ꓙꓳ ꓠꓲꓽ ꓟ ꓕꓲ ꓡꓲ ꓛꓲ ꓘꓶꓽ ꓙꓵ ꓔꓬ ꓟ ꓫꓸ ꓙꓵ ꓟꓶꓽ ꓙꓵ ꓔꓬ ꓟ ꓕꓲ ꓦꓲ ꓘꓴꓽ ꓗꓪ ꓔꓬ ꓟ ꓠ ꓡꓱꓼ ꓜꓴ ꓓꓰꓺ ꓗꓪ ꓡꓰ ꓔꓬ ꓠ ꓗꓷ ꓡꓰ ꓟ ꓡ ꓞꓳ ꓕꓲ ꓣꓳ ꓙꓳ ꓐꓷ꓿ ꓖꓳ ꓕꓯ ꓬꓰ-ꓢꓴ ꓡꓰ ꓬꓲ ꓔꓯ ꓫꓬꓹ ꓓꓻ ꓡꓰ ꓝꓳ꓿ ꓠꓲꓽ ꓔꓯ ꓖꓼ ꓩꓴ ꓗꓷꓳ꓿ ꓧꓹ ꓧꓹ ꓠꓲꓹ ꓟ ꓢ ꓢ ꓗꓹ ꓛꓲ ꓠꓲꓹ ꓟꓽ ꓓ ꓕꓽ ꓬꓰ-ꓢꓴ ꓔꓯ ꓕꓱ ꓡꓱ ꓐꓯˍ꓿ ꓢꓲ ꓒꓽ ꓬꓰ-ꓢꓴ ꓠꓴ ꓮ ꓡꓲ ꓙꓬ ꓥꓪ ꓖꓶ ꓖꓳ ꓗꓪ ꓙꓰˍ ꓥꓳ꓿ ꓠꓬꓲꓸ ꓟꓲ ꓗꓪ ꓐꓰ ꓠꓽ ꓠꓴ ꓥꓪ ꓔꓯ ꓫꓬꓹ ꓓꓻ ꓗꓷ ꓟ ꓑꓶꓸ ꓓꓴ ꓠꓴ ꓗꓸ ꓠꓯꓸ ꓗꓪ ꓖꓼ ꓬꓰ ꓓꓴ ꓥ ꓐꓰ ꓬꓰ-ꓢꓴ ꓡꓲ ꓜꓶꓽ ꓙꓰˍ ꓕꓯ ꓬꓲ ꓥ ꓟꓲ ꓡꓲ ꓟ ꓜꓶꓽˍ ꓐꓯ ꓠꓲ ꓬꓲ ꓛꓲ ꓒꓯꓽ ꓟ ꓖꓻ ꓡꓯꓽ ꓘꓳ ꓡ ꓪ ꓙꓳ꓿ ꓬꓰ-ꓢꓴ ꓠꓲ ꓐꓯ ꓠꓬ ꓡꓰ ꓐꓯˍ ꓥꓳ꓿ ꓚꓵ ꓚꓵ ꓠꓴ ꓓꓻ ꓡꓰꓳ꓾ ꓠꓴ ꓫꓬꓻ ꓡꓰꓳ꓿ ꓖꓳ ꓡꓱ ꓠꓬꓲ ꓠꓴ ꓠꓲ ꓥꓪ ꓗꓸ ꓠꓯꓸ ꓕꓽ ꓖꓼ ꓢꓲꓽ ꓕꓲ ꓑꓹ ꓟ ꓠꓽ ꓠꓲ ꓥꓪ ꓠꓴ ꓔꓯ ꓐꓯ ꓖꓶˍ ꓠꓲ ꓠꓴ ꓔꓯ ꓠꓲꓽ ꓡꓰ ꓮ ꓡꓲ ꓧꓶ ꓡꓶꓽ ꓢꓲ ꓮ ꓡꓲ ꓫꓸ ꓙꓵ ꓔꓬ ꓟ ꓥ ꓕ ꓑꓳꓸ ꓠꓬ ꓠꓴ ꓫꓵꓽ ꓠꓴ ꓪꓴꓽ ꓠꓴ ꓑ ꓕꓲ ꓗꓪ ꓟ ꓞꓳ ꓘꓹ ꓫꓵꓽ ꓤ ꓪꓴꓽ ꓤ ꓐꓴ ꓔꓯ ꓮꓽ ꓙꓵ ꓡꓱꓸ ꓓꓳꓽ ꓕꓱ ꓟ ꓐꓯ ꓖꓶ ꓙꓰ꓿ ꓪꓴ-ꓢ ꓤ ꓔꓲ ꓬꓰ-ꓢꓴ ꓙꓲ-ꓢꓴ ꓡꓰ ꓥꓪ ꓔꓯ ꓠꓲꓽ ꓜꓶꓽ ꓞꓹ ꓟ ꓕꓱ ꓡꓱ ꓫꓸ ꓙꓵ ꓠꓬꓲ ꓟꓽ ꓓ ꓟ ꓕꓱ ꓥ ꓠꓲꓽ ꓜꓶꓽ ꓞꓹ ꓕꓯ ꓮꓸ ꓕꓽ ꓠꓲ ꓶꓻ ꓗꓷ ꓟ ꓮꓸ ꓒꓯꓹ ꓠꓲ ꓶꓻ ꓗꓷ ꓟ ꓫꓸ ꓙꓵˍ ꓟ ꓕꓱ ꓟꓬ ꓫꓵꓽ ꓗꓪ ꓐꓰ ꓬꓰ-ꓢꓴ ꓗꓪ ꓐꓰ ꓥꓪ ꓔꓯ ꓚꓬꓴ ꓙ ꓗꓷꓳ꓿ ꓬꓰ-ꓢꓴ ꓠꓬ ꓪꓴ-ꓢ ꓤ ꓥ ꓡꓳ ꓐꓯˍ ꓟ ꓶꓼ ꓓꓳ ꓫꓱꓹ ꓓꓳ ꓟ ꓚ ꓒꓬꓱ ꓙꓰ ꓟꓲ ꓪꓴ-ꓢ ꓪꓽ ꓠꓬꓲˍ ꓟ ꓓꓳꓽ ꓟ ꓟꓸ ꓙꓰ ꓐꓰ ꓕꓱ ꓡꓱ ꓐꓯ ꓖꓶˍ ꓐꓷ꓿ ꓮ ꓕꓯ ꓖꓳ ꓠꓲꓽ ꓓꓵꓽ ꓞꓹ ꓟ ꓡ ꓞꓳ ꓒ ꓕꓱ ꓕꓲ ꓣꓳ ꓟ ꓠꓬ ꓡꓰ ꓐꓯˍ ꓥ ꓪ ꓐꓯ ꓢꓲ ꓠꓲ ꓬꓰ-ꓢꓴ ꓔꓯ ꓫꓸ ꓟꓴ ꓠꓲꓹ ꓑꓶꓸ ꓓꓴ ꓬꓲ ꓥꓪ ꓔꓯ ꓫꓱꓸ ꓤ ꓢꓲ ꓠꓲꓽ ꓘꓶꓻ ꓡꓶꓽˍ ꓟ ꓔꓯ ꓥꓸ ꓩꓴ ꓗꓸ ꓠꓬꓲ ꓫꓸ ꓟꓴ ꓟꓽ ꓐꓯˍ ꓕꓯ ꓬꓰ-ꓢꓴ ꓠꓲ ꓳ ꓡꓲ ꓠꓴ ꓥ ꓗꓸ ꓠꓯꓸ ꓕꓽ ꓖꓼ ꓢꓲꓽ ꓮ ꓟꓶ ꓠꓽ ꓠꓲ ꓙꓳ ꓙꓳ ꓠꓴ ꓫꓵꓽ ꓠꓴ ꓪꓴꓽ ꓚ ꓙꓰ ꓢꓲ ꓠꓲ ꓚ ꓟꓸ ꓙꓰ ꓐꓯ ꓕꓽ ꓬꓲ ꓥ ꓟꓲ ꓡꓯꓼ ꓡꓳ ꓛꓲ ꓡꓳ ꓡꓳˍ ꓕꓲ ꓚ ꓟꓸ ꓙꓰ ꓫꓸ ꓟꓴˍ ꓟ ꓗꓸ ꓚꓵ ꓥ ꓫꓵ꓿ ꓬꓰ-ꓢꓴ ꓥꓪ ꓔꓯ ꓬꓰ ꓙ ꓠꓬꓲ ꓥꓪ ꓠꓴ ꓔꓯ ꓫꓸ ꓟꓴ ꓐꓯ ꓕꓯ ꓠꓬ ꓬꓰ-ꓢꓴ ꓝꓲ ꓘꓶꓽ ꓟ ꓔꓯ ꓠ ꓠꓹ ꓠ ꓔꓳ ꓫꓵ꓿ ꓬꓰ-ꓢꓴ ꓠꓲ ꓪꓴꓸ ꓡꓰ ꓐꓯ ꓖꓶ ꓙꓲꓽ ꓡ ꓙꓲ ꓠꓴ ꓗꓲꓸ ꓠꓬꓲ ꓢꓲ ꓖꓼ ꓐꓯˍ ꓡ ꓐꓯ ꓕꓽ ꓫꓸ ꓟꓴˍ ꓟ ꓟꓽ ꓬꓯꓼ ꓡꓳ ꓥ꓿ ꓬꓰ-ꓢꓴ ꓠꓲꓹ ꓟ ꓫꓸ ꓓꓴ ꓒꓬꓽ ꓬꓰ-ꓢꓴ ꓠꓲꓹ ꓟ ꓗꓹ ꓛꓲ ꓡꓰ ꓠꓹ ꓟ ꓐꓱ ꓶ ꓠꓬ ꓬꓲ ꓡꓰ ꓝꓲˍ ꓟ ꓬꓲ ꓕꓵꓼ ꓪ ꓔꓯ ꓛꓳˍ ꓟ ꓕꓱ ꓟ ꓠꓽ ꓠꓲ ꓬꓰ-ꓢꓴ ꓔꓯ ꓫꓸ ꓟꓴˍ ꓟ ꓗꓹ ꓛꓲ ꓥ꓿ ꓠꓬꓲꓸ ꓟꓲ ꓣꓳ ꓥ ꓟꓲ ꓕꓲ ꓫꓵꓽ ꓕꓲ ꓫꓵꓽ ꓗꓪ ꓣꓳ ꓔꓯ ꓫꓸ ꓟꓴ ꓟꓽ ꓐꓯ ꓕꓽ ꓮ ꓟꓶ ꓕꓲ ꓧꓪꓸ ꓕꓲ ꓧꓪꓸ ꓣꓳ ꓦꓲ ꓗꓪ ꓙꓰ ꓕꓽ ꓶꓻ ꓮꓽ ꓘꓶꓸ ꓚꓽ ꓪ ꓥ ꓥ꓿ ꓢꓲꓽ ꓒ ꓢꓲꓽ ꓟ ꓓꓽ ꓟ ꓔꓯ ꓣꓳ ꓠꓲ ꓡꓯꓼ ꓫꓴ ꓕꓲ ꓟ ꓖꓶ ꓕꓽ ꓬꓲ ꓥ ꓟꓲ ꓫꓸ ꓟꓴ ꓐꓯꓳ꓿ ꓫꓸ ꓟꓴ ꓐꓯ ꓕꓽ ꓠꓽ ꓠꓲ ꓬꓲ ꓗꓪ ꓙꓳ ꓕꓲ ꓚ ꓣꓳ ꓐꓱ ꓶ ꓘꓳ ꓣꓴ ꓟꓶ ꓡꓰˍ ꓟ ꓥ ꓟꓲ ꓣꓳ ꓠꓲꓹ ꓟ ꓢ ꓓꓴ ꓘꓳ ꓣꓴ ꓟꓶ ꓡꓰˍ ꓥꓳ ꓡꓯ ꓥ꓿ ꓠꓲꓹ ꓟ ꓢ ꓓꓴ ꓘꓳ ꓣꓴ ꓟꓶ ꓥ꓿ ꓪꓴꓸ ꓕꓯ ꓠꓬ ꓬꓲ ꓥ ꓟꓲ ꓫꓸ ꓟꓴˍ ꓟ ꓗꓸ ꓚꓵ ꓕꓱ ꓡꓱ ꓙꓳˍ ꓐꓷ ꓐꓯˍ ꓟ ꓢꓷꓸ ꓡꓰ ꓪ ꓓꓻ꓿ ꓠꓴ ꓫꓸ ꓟꓴ ꓠꓬꓲ ꓖꓶ ꓩꓴ ꓥ ꓟꓲ ꓫꓸ ꓟꓴ ꓐꓯ ꓖꓶ ꓕꓲ ꓣꓳ ꓟ ꓠꓲꓹ ꓟ ꓟꓽ ꓢ ꓡ ꓕꓯ ꓠꓴ ꓫꓸ ꓟꓴ ꓐꓯˍ ꓟ ꓠꓬ ꓟꓲꓽ ꓦꓲ ꓔꓯ ꓐꓯ ꓔꓬ ꓫꓵꓽ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓬ ꓪꓴ-ꓢ ꓥꓪ ꓠꓴꓽ ꓔꓯ ꓡꓳꓸ ꓙ ꓠꓬꓲ ꓘꓳ ꓫꓵꓽ ꓬꓲ ꓫꓵꓽ ꓗꓪ ꓛꓲ ꓡ ꓠꓬꓲ ꓫꓸ ꓟꓴ ꓐꓰ ꓐꓯ ꓕꓯ ꓬꓲ ꓡꓰ ꓝꓲˍ ꓟ ꓐꓯ ꓘꓶꓽ ꓔꓯ ꓒꓵꓽ ꓛꓳ ꓠ ꓡꓳꓹ ꓠꓹ ꓟ ꓮꓸ ꓓꓲꓽ ꓐꓰ ꓮꓸ ꓓꓲꓽ ꓣꓳ ꓚꓲ ꓥ꓿ ꓖꓳ ꓡꓱ ꓠꓬꓲ ꓓꓱꓽ ꓘꓹ ꓒꓳꓹ ꓡꓰ ꓟꓵ ꓮꓽ ꓙꓵ ꓗꓪ ꓬꓲ ꓡꓱ ꓕꓱ ꓡꓱ ꓬꓰ ꓬꓰ-ꓢꓴ ꓓꓳꓽ ꓟ ꓚ ꓪꓴ ꓡ ꓕꓯ ꓗꓸ ꓠꓯꓸ ꓕꓲ ꓧꓪꓹ ꓬꓰ-ꓢꓴ ꓙꓰ ꓕꓯ ꓠꓽ ꓮꓽ ꓙꓵ ꓢꓴ ꓬꓰ-ꓢꓴ ꓔꓯ ꓔꓷꓹ ꓣꓱꓽ ꓡ ꓢꓲ ꓠꓲ ꓥ꓿ ꓛꓲ ꓫꓵꓻ ꓡꓯꓼ ꓫꓵ ꓢꓴ ꓠꓻ ꓢꓴ ꓒꓬꓽ ꓢꓴ ꓟꓸ ꓟꓲ ꓮꓽ ꓙꓵ ꓑ ꓙꓽ ꓟꓶ ꓡꓰ ꓟ ꓮꓽ ꓟꓬꓹ ꓛꓲ ꓪꓴ-ꓢ ꓤ ꓠꓱ ꓒꓬꓱꓼ ꓡꓳ ꓙꓳ꓿ ꓖꓳ ꓡꓱ ꓠꓬꓲ ꓬꓲ ꓪꓴꓸ ꓕꓲ ꓘꓶꓽ ꓠꓬ ꓝꓲ ꓘꓶꓽ ꓒꓵꓽ ꓛꓳˍ ꓟ ꓠꓬ ꓫꓸ ꓟꓴˍ ꓟ ꓗꓸ ꓚꓵ ꓕꓲ ꓟ ꓥ ꓐꓷ ꓐꓰ ꓕꓲ ꓘꓶꓽ ꓕꓲ ꓗꓪ ꓥ꓿ ꓠꓬꓲ ꓟꓸ ꓕꓲ ꓟ ꓠꓬ ꓟ-ꓕꓲ 8 ꓕꓱ 14 15 ꓝꓲ ꓗꓪ꓾ ꓟ-ꓕꓲ 8 ꓕꓱ 14 15 ꓝꓲ ꓕꓲ ꓗꓪ ꓥꓪ ꓠꓲ ꓵ ꓠꓲ ꓒꓲ-ꓕꓱ ꓦꓲ ꓗꓪ ꓬꓰ-ꓢꓴ ꓛꓲ ꓬꓰˍ ꓕꓯ ꓒꓲ-ꓕꓱ ꓬꓲ ꓟꓽ ꓟ ꓑꓯꓹ ꓠꓬ ꓗꓳ ꓓꓵꓽ ꓛꓳ ꓞꓹ ꓢꓲ ꓠꓻ ꓓꓳꓽ ꓞꓹ ꓡꓳ꓿ ꓬꓰ-ꓢꓴ ꓡꓰ ꓬꓲ ꓡꓯꓼ ꓒꓯꓹ ꓗꓪ ꓫꓱꓹ ꓗꓷˍ ꓠꓬ ꓬꓲ ꓗꓳ ꓓꓵꓽ ꓛꓳ ꓞꓹ ꓟ ꓓꓻ ꓡꓰˍ ꓠꓬꓲ ꓔꓴ ꓡ ꓢꓲ ꓬꓰ-ꓢꓴ ꓔꓯ ꓣꓱꓽ ꓙˍ ꓡꓳ꓿ ꓫꓸ ꓟꓴˍ ꓟ ꓗꓸ ꓚꓵ ꓕꓱ ꓟ ꓠꓬ ꓒꓲ-ꓕꓱ ꓬꓲ ꓟꓽ ꓟ ꓑꓯꓹ ꓒꓲ-ꓕꓱ ꓬꓲ ꓦꓲ ꓢꓲ ꓟ ꓬꓲ ꓟꓽ ꓟ ꓝꓸ ꓟ ꓕꓱ ꓕꓲ ꓣꓳ ꓟ ꓠꓬ ꓮꓽ ꓘꓶꓸ ꓗꓳ ꓓꓵꓽ ꓞꓹ ꓠꓬꓲ ꓠꓻ ꓔꓬ ꓐꓷ꓿ ꓮꓽ ꓡ ꓛꓱ ꓧꓶ ꓠꓹ ꓥ ꓟꓽ ꓢꓲ ꓮ ꓟꓶ ꓣꓳ ꓦꓬꓼ ꓠꓬꓲ ꓗꓪ ꓠꓬ ꓛꓳ ꓞꓹ ꓠꓹ ꓐꓯˍ ꓟ ꓗꓳ ꓓꓵꓽ ꓞꓹ ꓢꓲ ꓠꓹ ꓟ ꓠꓬ ꓛꓱ ꓧꓶ ꓙꓬ ꓙꓬ ꓛꓳ ꓛꓳ ꓠꓬꓲ ꓗꓹ ꓟ ꓕꓱ ꓡꓱ ꓠꓻ ꓓꓳꓽ ꓞꓹ ꓕꓯ ꓬꓰ-ꓢꓴ ꓠꓬ ꓒꓲ-ꓕꓱ ꓦꓲ ꓗꓪ ꓛꓲ ꓪ꓿ ꓒꓲ-ꓕꓱ ꓦꓲ ꓗꓪ ꓛꓲ ꓕꓯ ꓠꓬ ꓬꓰ-ꓢꓴ ꓠꓲ ꓡꓯꓼ ꓒꓯꓹ ꓟ ꓕꓱ ꓡꓱ ꓐꓰ ꓒꓲ-ꓕꓱ ꓬꓲ ꓟꓽ ꓟ ꓑꓯꓹ ꓔꓯ ꓕꓱ ꓡꓱ ꓚꓰꓹ ꓖꓶ ꓗꓷ ꓢꓲ ꓫꓱꓹ ꓖꓶ ꓗꓷ ꓠꓬ ꓞꓹ ꓐꓰ ꓓꓻ ꓡꓰꓳ꓿ ꓞꓹ ꓐꓰ ꓓꓻ ꓡꓰ ꓠꓬ ꓒꓲ-ꓕꓱ ꓬꓲ ꓟꓽ ꓟ ꓔꓴ ꓡ ꓢꓲ ꓠꓲ ꓬꓰ-ꓢꓴˍ ꓐꓰ ꓬꓲ ꓛꓳꓽ ꓒꓯꓹ ꓐꓴ ꓔꓯ ꓣꓱꓽ ꓙ ꓥ ꓙꓳ꓿ ꓜꓽ ꓚ ꓪꓴꓽ ꓚ ꓠꓬꓲ ꓪꓴꓸ ꓕꓲ ꓦꓬꓼ ꓠꓬꓲ ꓗꓪ ꓠꓬ ꓫꓪ ꓧꓶꓽ ꓠꓸ ꓒꓵꓽ ꓑꓵꓹ ꓠꓬꓲ ꓑ ꓑ ꓫꓬꓹ ꓠꓬꓲ ꓐꓬꓽ ꓬꓲ ꓫꓵꓹ ꓙꓵꓽ ꓜꓱꓽ ꓠꓬꓲ ꓮ ꓡꓲ ꓠꓽ ꓮ ꓡꓲ ꓮꓽ ꓟꓬꓹ ꓫꓵꓽ ꓗꓪ ꓪꓴꓸ ꓡꓰ ꓬꓰ-ꓢꓴ ꓔꓯ ꓣꓱꓽ ꓙ ꓟ ꓠꓲꓹ ꓟ ꓙꓳˍ ꓐꓷ꓿ ꓣꓱꓽ ꓙ ꓟ ꓠꓲꓹ ꓟ ꓠꓽ ꓠꓲ ꓫꓸ ꓟꓴˍ ꓟ ꓗꓸ ꓚꓵ ꓕꓲ ꓟ ꓥꓳ꓿ ꓥꓪ ꓠꓴ ꓔꓯ ꓮꓽ ꓘꓶꓹ ꓫꓸ ꓟꓴˍ ꓫꓸ ꓟꓴ ꓟꓽ ꓐꓯ ꓕꓯ ꓠꓲ ꓬꓲ ꓐꓱ ꓶ ꓣꓱꓽ ꓬꓯꓼˍ ꓟ ꓥ ꓕ ꓑꓳꓸ ꓗꓪ ꓥ ꓟꓲ ꓣꓳ ꓠꓲ ꓕꓱ ꓡꓱ ꓐꓰ ꓣꓱꓽ ꓙ ꓕꓯ ꓫꓸ ꓟꓴˍ ꓟ ꓬꓲ ꓗꓸ ꓚꓵ ꓬꓲ ꓟꓽ ꓢꓶꓽ ꓓꓱꓼ ꓓꓳ ꓡꓳ ꓫꓵꓽ ꓥ ꓪ꓿ ꓒꓲ-ꓕꓱ ꓬꓲ ꓟꓽ ꓟ ꓑꓯꓹ ꓥ ꓟꓲ ꓚꓵ ꓚꓵ ꓬꓰ-ꓢꓴ ꓔꓯ ꓫꓸ ꓟꓴˍ ꓟ ꓠꓲꓹ ꓟ ꓑ ꓐꓲ ꓙꓳˍ ꓟ ꓑꓶꓸ ꓓꓴ ꓓꓻ ꓡꓰ ꓢꓲ ꓔꓴ ꓡ ꓕꓯ ꓡꓯꓼ ꓟꓲꓽ ꓛꓲ ꓟꓲꓽ ꓗꓪ ꓜꓽ ꓚ ꓪꓴꓽ ꓚ ꓟꓲꓽ ꓗꓪ ꓮꓸ ꓫꓵ ꓟꓲꓽ ꓗꓪ ꓬꓰ-ꓢꓴ ꓔꓯ ꓬꓲ ꓖꓳ ꓡꓱ ꓘꓳ ꓣꓴ ꓢꓲ ꓠꓬꓲ ꓬꓲ ꓛꓳꓽ ꓒꓯꓹ ꓐꓴ ꓔ ꓔꓲ ꓜꓽ ꓓꓴ ꓫꓬꓹ ꓖꓶ ꓜꓽ ꓠꓬꓲ ꓣꓱꓽ ꓙ ꓟꓳ ꓙ ꓠꓬꓲ ꓥ ꓠꓬ ꓢꓲꓽ ꓫꓬ ꓕꓳ ꓶ ꓗꓪ ꓐꓲ ꓐꓲ ꓜꓲꓼ ꓜꓲꓼ ꓐꓳ ꓖꓴ ꓟꓽ ꓓ ꓥ ꓫꓵꓽ ꓥ ꓠꓬꓲ ꓛꓲ ꓒꓯꓹ ꓞꓲꓽ ꓓꓴ ꓬꓲꓻ ꓙꓬ ꓔꓯꓹ ꓩꓴ ꓠꓬꓲ ꓥ ꓠꓬ ꓐꓴ ꓞꓶꓽ ꓞꓲ ꓠꓬꓲ ꓛꓲ ꓠꓲ ꓞꓲ ꓠꓬꓲ ꓮ ꓟꓬ ꓫꓵꓽ ꓬꓰ-ꓢꓴ ꓔꓯ ꓣꓱꓽ ꓙ ꓡꓰ ꓟꓽ ꓢꓲ ꓮꓸ ꓫꓵ ꓪꓴꓸ ꓠꓬꓲ ꓣꓱꓽ ꓙ ꓥꓪ ꓠꓻ ꓓꓴ ꓔꓯ ꓓꓻ ꓡꓰ ꓝꓲ ꓥꓪ ꓫꓸ ꓙꓵˍ ꓟ ꓔꓯ ꓫꓬꓼ ꓡꓰ ꓝꓲˍ ꓟ ꓑꓶꓸ ꓓꓴ ꓫꓸ ꓟꓴ ꓟꓽ ꓐꓯ ꓢꓲ ꓫꓸ ꓟꓴ ꓠꓲꓹ ꓗꓪ ꓐꓰ ꓣꓱꓽ ꓙˍ ꓟ ꓕꓱ ꓡꓱ ꓒꓬꓱꓼ ꓡ ꓐꓷ꓿ ꓬꓲꓼ ꓤ ꓠꓬꓲ ꓤ ꓐꓴ ꓕꓱ ꓟ ꓡꓰ ꓟꓽ ꓞꓲ ꓠꓱꓸ ꓐꓯꓼ ꓕꓲ ꓑꓶꓸ ꓗꓪ ꓐꓯ ꓕꓯ ꓥ ꓡꓴꓽ ꓘꓹ ꓕꓳ ꓶ 8 ꓕꓱ 2 ꓝꓲꓸ ꓗꓪ ꓐꓰ ꓗꓳꓸ ꓑꓳꓸ ꓡꓳꓸ ꓠꓬ ꓕꓯ ꓡꓴꓽ ꓘꓹ 8 ꓕꓱ 2 ꓝꓲꓸ ꓗꓪ ꓐꓰ ꓚꓳꓸ ꓑꓳꓸ ꓡꓳꓸ ꓠꓬ ꓕꓯ ꓕꓱ ꓡꓱ ꓡꓳꓸ ꓟꓳꓻ ꓓꓻ ꓐꓳ꓿ ꓧꓶꓸ ꓕꓯ ꓥꓶˍ ꓟ ꓦ ꓜꓶꓽ ꓞꓹ ꓢꓴˍ ꓐꓰ ꓬꓲ ꓡꓰ ꓠꓻ ꓒꓬꓽ ꓫꓬꓹ ꓓꓻ ꓡꓰˍ ꓟ ꓤ ꓟꓶ ꓤ ꓕꓲ ꓧꓳꓽˍ ꓟꓲ ꓬꓲ ꓔꓯ ꓛꓳ ꓙꓰˍ ꓡꓳ꓿ ꓬꓲ ꓖꓳ ꓓꓱꓽ ꓗꓪ ꓐꓰ ꓬꓰ-ꓢꓴ ꓡꓰ ꓠꓲꓽ ꓫꓵꓽ ꓟ ꓖꓼ ꓓꓳ ꓗꓷˍ ꓟ ꓟ-ꓖ-ꓓ-ꓡꓲ ꓢꓴ ꓟ-ꓡꓲˍ ꓐꓰ ꓩꓴ-ꓡꓲ ꓦꓲ ꓙꓵꓽ ꓢꓴ ꓘꓴ-ꓢ ꓬꓲ ꓤ ꓟꓶ ꓬꓳ-ꓦ-ꓠ ꓐꓰ ꓢꓳ-ꓢ-ꓠ ꓐꓰ ꓠꓱꓸ ꓐꓯꓼ ꓤ ꓟꓶ ꓤ ꓮꓽ ꓟꓬꓹ ꓣꓳ ꓠꓬ ꓬꓲ ꓪꓽ ꓚꓲꓸ ꓛꓬ ꓒꓴ ꓣꓱꓽ ꓢꓲ ꓬꓰ-ꓢꓴˍ ꓐꓰ ꓬꓲ ꓛꓳꓽ ꓒꓯꓹ ꓐꓴ ꓔꓯ ꓦꓱꓽ ꓙ ꓥ꓿ ꓐꓯ ꓠꓲꓹ ꓫꓵˍ ꓟ ꓕꓱ ꓟ ꓠꓬ ꓠꓲꓽ ꓫꓵꓽ ꓟ ꓖꓼ ꓓꓳ ꓗꓷˍ ꓟ ꓮꓸ ꓟꓲꓽ ꓤ ꓕꓱ ꓣꓳ ꓥ ꓟꓲ ꓬꓰ-ꓢꓴ ꓔꓯ ꓣꓱꓽ ꓙ꓾ ꓬꓰ-ꓢꓴˍ ꓐꓰ ꓬꓲ ꓛꓳꓽ ꓒꓯꓹ ꓐꓴ ꓔꓯ ꓣꓱꓽ ꓙ꓿ ꓮꓸ ꓫꓵ ꓪꓴꓸ ꓠꓬꓲ ꓥ ꓡ ꓠꓲꓽ ꓫꓵꓽ ꓟ ꓟ ꓠꓲ ꓘꓶꓻ ꓡꓶꓽ ꓠꓬꓲ ꓔꓯ ꓫꓸ ꓙꓵ ꓠꓬꓲ ꓟꓽ ꓓ ꓟ ꓗꓪ ꓬꓰ-ꓢꓴ ꓡꓰ ꓫꓬꓹ ꓓꓻ ꓡꓰ ꓕꓯ ꓚꓲꓸ ꓛꓬ ꓙꓳˍ ꓟ ꓒꓴ ꓫꓵꓻ ꓣꓱꓽ ꓢꓲ ꓠꓬꓲ ꓬꓰ-ꓢꓴˍ ꓐꓰ ꓬꓲ ꓛꓳꓽ ꓒꓯꓹ ꓐꓴ ꓔꓯ ꓬꓰ-ꓢꓴ ꓠꓬ ꓶꓼ ꓓꓳ ꓫꓱꓹ ꓓꓳ ꓟꓸ ꓟꓲ ꓟꓸ ꓠꓻ ꓒꓬꓽ ꓫꓬꓹ ꓬꓲ ꓫꓵꓽ ꓬꓲ ꓙꓵꓽ ꓬꓰˍ ꓕꓯ ꓬꓲ ꓪꓽ ꓠꓬ ꓑ ꓑ ꓒꓵꓹ ꓖꓶ ꓤ ꓫꓬꓹ ꓖꓶ ꓤ ꓜꓽ ꓓꓴ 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 ꓟꓴꓽ ꓡꓳ ꓜꓽ ꓓꓴ ꓟꓶꓼ ꓘꓶꓽ ꓜꓽ ꓓꓴ ꓥ ꓠꓬ ꓐꓴ ꓞꓶꓽ ꓠꓯ ꓬꓰ ꓞꓻ ꓚꓲꓸ ꓓꓴ ꓬꓰ ꓐꓴ ꓞꓶꓽ ꓠꓯ ꓬꓰ ꓐꓴ ꓞꓶꓽ ꓞꓲꓽ ꓢꓴ ꓜꓽ ꓟꓶ ꓜꓽ ꓕꓲ ꓗꓪ ꓬꓲ ꓪꓽ ꓠꓲ ꓐꓳ ꓔ ꓟ ꓠꓬ ꓢꓳ-ꓢ-ꓠ ꓐꓴ ꓬꓳ-ꓦ-ꓠ ꓐꓴ ꓘꓴ-ꓢ ꓦꓲ ꓢꓲ ꓟ ꓕꓶ ꓥ ꓟ-ꓖ-ꓓ-ꓡꓲ ꓢꓴ ꓟ-ꓡꓲ ꓐꓴ ꓕꓲ ꓜꓴꓻ ꓡꓰ ꓐꓳ ꓔ꓿ ꓕꓲ ꓜꓴꓻ ꓟ ꓠꓽ ꓠꓲ ꓬꓴ-ꓓꓴ ꓤ ꓧꓳꓽ ꓢꓴ ꓠꓯꓸ ꓥ꓾ ꓬꓴ-ꓓꓴ ꓤ ꓧꓳꓽ ꓢꓲ ꓠꓲ ꓬꓲ ꓗꓪ ꓕꓲ ꓜꓴꓻ ꓕꓲ ꓜꓴꓻ ꓤ ꓐꓯ ꓠꓲ ꓬꓰ-ꓢꓴ ꓗꓸ ꓠꓯꓸ ꓖꓼ ꓚꓳ ꓢꓲ ꓠꓲ ꓬꓰ-ꓢꓴ ꓠꓬ ꓶꓼ ꓓꓳ ꓫꓱꓹ ꓓꓳ ꓚ ꓔꓬ ꓕꓯ ꓬꓲ ꓪꓽ ꓠꓬ ꓧꓪꓽ ꓗꓴꓸ ꓓꓵ ꓕꓲ ꓛꓱꓽ ꓗꓪ ꓦꓵꓻ ꓙ ꓣꓱꓽ ꓙ ꓔꓬ ꓐꓷ꓿ ꓖꓳ ꓟ ꓠꓬ ꓣꓱꓽ ꓙ ꓠꓲꓹ ꓡꓱꓽˍ ꓟ ꓠꓬ ꓫꓸ ꓟꓴˍ ꓟ ꓗꓸ ꓚꓵ ꓥ ꓪ ꓐꓯˍ ꓟ ꓬꓲ ꓗꓸ ꓚꓵ ꓠꓬ ꓕꓱ ꓡꓱ ꓥꓳ꓿ ꓠꓬꓲꓸ ꓟꓲ ꓣꓳ ꓥ ꓟꓲ ꓕꓱ ꓡꓱ ꓥꓳ꓿ ꓮꓸ ꓫꓵ ꓗꓪ ꓥ ꓟꓲ ꓫꓸ ꓟꓴ ꓠꓲꓹ ꓙꓳˍ ꓕꓯ ꓬꓲ ꓣꓱꓽ ꓬꓯꓼˍ ꓟ ꓣꓳ ꓥ ꓟꓲ ꓣꓱꓽ ꓙ ꓠꓲꓹ ꓫꓸ꓿ ꓫꓸ ꓟꓴ ꓠꓲꓹ ꓟꓽ ꓙꓳˍ ꓕꓯ ꓮꓸ ꓫꓵ ꓥ ꓡꓰ ꓥ ꓝꓲ ꓠꓴ ꓧꓪ ꓠꓴ ꓜꓽ ꓥ ꓧꓪ ꓥ ꓜꓽ ꓐꓯ ꓟ ꓕꓱ ꓡꓱ ꓗꓷ ꓡꓰ꓿ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓘꓳ ꓫꓵꓽ ꓬꓲ ꓪꓴꓸ ꓕꓲ ꓠꓬꓲ ꓬꓲ ꓪꓴꓸ ꓕꓲ ꓙꓵꓹ ꓗꓪ ꓛꓲ ꓡ ꓕꓯ ꓣꓳ ꓥ ꓟꓲ ꓟꓲꓽ ꓕꓯꓽ ꓢꓲ ꓗꓪ ꓢꓲ ꓒꓽ ꓠꓯꓸꓼ ꓗꓪ ꓮ ꓟꓶ ꓣꓱꓽ ꓙ ꓔꓬ ꓟ ꓡꓰ ꓐꓰ ꓮ ꓟꓶ ꓠꓲꓹ ꓡꓱˍ ꓟ ꓡꓰ ꓐꓰ 2019 ꓘꓳꓼ ꓗꓪ ꓪ ꓜꓲ ꓪꓴ-ꓢ ꓠꓯꓸꓼ ꓗꓪ ꓠꓲꓹ ꓡꓱ ꓢꓲ ꓠꓬꓲ ꓙꓲˍ ꓟ ꓟꓲꓽ ꓗꓪ ꓪ ꓜꓲ ꓣꓱꓽ ꓙ ꓪ ꓡꓰ ꓝꓲ ꓡꓯ꓿ ꓕꓱ ꓟ ꓠꓬ ꓪꓴ-ꓢ ꓔꓯ ꓫꓸ ꓟꓳ ꓐꓯˍ ꓟ ꓐꓯ ꓬꓯꓼ ꓓꓴ ꓟ ꓥꓳ꓿ ꓪꓴ-ꓢ ꓠꓲꓹ ꓟ ꓢ ꓡꓰ ꓓꓴ꓾ ꓢꓲ ꓒꓽ ꓠꓲꓹ ꓟ ꓗꓹ ꓛꓲ ꓡꓰ ꓓꓴ꓾ ꓢꓲꓽ ꓫꓬ ꓟ ꓠꓲꓹ ꓟ ꓟꓽ ꓫꓸ ꓡꓰ ꓓꓴ꓾ ꓕꓱ ꓡꓱ ꓗꓪ ꓞꓳ ꓙꓳˍ ꓟ ꓠꓬ ꓫꓸ ꓟꓳˍ ꓟ ꓗꓹ ꓛꓲ ꓥ ꓪ꓿ ꓬꓲꓻ ꓙ ꓡ ꓢꓴ ꓐꓱ ꓶ ꓣꓱꓽ ꓙˍ ꓟ ꓢꓲ ꓒꓽ ꓐꓱ ꓶ ꓢꓯꓼ ꓩꓴˍ ꓟ ꓕꓱ ꓟ ꓠꓽ ꓠꓲ ꓫꓸ ꓟꓳˍ ꓟ ꓗꓹ ꓛꓲ ꓥ ꓐꓯˍ ꓟ ꓠꓬꓲ ꓘꓶꓽ ꓕꓲ ꓗꓪ ꓥ꓿ ꓢ ꓘꓶꓻ ꓕꓲ ꓘꓶꓽ ꓡꓴꓽ ꓘꓹ 19 ꓕꓱ 8 ꓝꓲꓸ ꓗꓪ ꓕꓱ ꓡꓱ ꓐꓳ ꓔ ꓡꓳ꓿ ꓧꓶꓸ ꓕꓯ ꓫꓱꓹ ꓟ ꓠꓽ ꓡꓰꓳ ꓙꓳ꓿ ꓡꓴꓽ ꓘꓹ 19 ꓕꓱ 8 ꓝꓲꓸ꓿ ꓞꓼ ꓘꓰ ꓣꓳ ꓠꓬ ꓦꓰꓼ ꓞꓹ ꓢꓲ ꓬꓰ-ꓢꓴ ꓔꓯ ꓢꓲ ꓒꓽꓳ꓾ ꓥꓪ ꓙꓳˍ ꓟ ꓖꓴꓽ ꓙꓴꓽ ꓠꓬ ꓞꓳ ꓫꓸ ꓔꓯ ꓕꓲ ꓐꓶꓽ ꓐꓱꓻ ꓖꓶˍ ꓥꓳ꓿ ꓝꓮꓲ ꓥꓪ ꓡꓰ ꓮꓽ ꓟ ꓔꓯ ꓒꓯꓸ ꓤ ꓗꓷˍ ꓟꓲ ꓬꓲ ꓔꓯ ꓡꓲ ꓩꓴ ꓡꓲ ꓖꓶˍ ꓥꓳ ꓐꓯˍ ꓡꓳ꓿ ꓖꓳ ꓡꓱ ꓠꓬ ꓬꓰ-ꓢꓴ ꓡꓰ ꓬꓲ ꓔꓯ ꓚꓬꓴˍ ꓟ ꓣꓱꓽ ꓛꓰ ꓠꓬ ꓠꓬꓲꓸ ꓠꓬꓲ ꓦꓲ ꓕꓱ ꓕꓲ ꓦꓲ ꓗꓪ ꓛꓲ ꓡꓳ꓿ ꓮ ꓡꓲꓳ ꓐꓯ ꓠꓬ ꓬꓲˍ ꓟꓲ ꓮ-ꓐ-ꓡ-ꓦ ꓞꓲ ꓤ ꓡꓯꓹ ꓤ ꓥꓳ꓿ ꓬꓰ-ꓢꓴ ꓠꓬ ꓒꓲꓼ ꓬꓰ-ꓢꓴ ꓡ ꓞꓳ ꓔꓯ ꓧꓪ ꓐꓰ ꓡꓻ ꓟ ꓥ ꓐꓰ ꓐꓯ ꓖꓶ꓿ ꓢ-ꓘꓰ-ꓬꓴ ꓕꓱ ꓟ ꓥ ꓟꓲ ꓙꓱ-ꓡꓲ-ꓘꓳ ꓡꓳ ꓒꓱ ꓗꓪ ꓒꓴ ꓖꓼ ꓒ ꓕꓲ ꓟ ꓥꓳ꓿ ꓢꓲꓽ ꓒ ꓢꓲꓽ ꓟ ꓟꓲꓽ ꓟꓯꓻ ꓢꓴ ꓒ ꓢꓰꓹ ꓖꓳ ꓢꓴ ꓬꓲ ꓫꓴꓸ ꓖꓼ ꓢꓴ ꓕꓲ ꓟ ꓥ ꓪ꓿ ꓖꓳ ꓡꓱ ꓖꓼ ꓢꓴ ꓗꓷ ꓡꓰˍ ꓟ ꓤ ꓟꓶ ꓠꓬꓲ ꓠꓯꓸꓼ ꓗꓪ ꓬꓰ-ꓢꓴ ꓔꓯ ꓮꓽ ꓘꓶꓸ ꓟꓳꓻ ꓠꓲꓹ ꓫꓵ ꓔꓯ ꓬꓲ ꓠꓬ ꓚꓵ ꓚꓵ ꓬꓲ ꓦꓲ ꓗꓪ ꓬꓰ-ꓢꓴ ꓓꓵꓽ ꓡ ꓢꓲ ꓬꓰ-ꓢꓴ ꓡꓰ ꓢꓯꓼ ꓟꓬ ꓙ ꓖꓴ ꓟꓸ ꓖꓶ ꓡ ꓕꓯ ꓬꓲ ꓠꓬ ꓓꓵꓽ ꓙ ꓚꓱꓹ ꓬꓲ ꓫꓵꓼ ꓘꓳ ꓣꓴ ꓟꓶ ꓡꓰ ꓕꓯ ꓬꓰ-ꓢꓴ ꓔꓯ ꓮ ꓡꓲ ꓐꓯˍ ꓧꓶꓸ ꓕꓯ ꓫꓱꓹ ꓟ ꓠꓽ ꓬꓰ ꓪꓴꓸ ꓠꓲ ꓟꓸ ꓒꓽꓳ꓿ ꓧꓶꓸ ꓕꓯ ꓥꓪ ꓠꓬ ꓒꓯꓹ ꓤ ꓢꓴ ꓥ ꓖꓳꓼ ꓤ ꓢꓴ ꓥ ꓮ ꓟꓶ ꓥꓪ ꓠꓬ ꓟꓽ ꓒꓯꓹ ꓤꓳ꓿ ꓕꓲ ꓒꓯꓼ ꓘꓳꓹ ꓤ ꓗꓷ ꓟ ꓔꓯ ꓠꓬ ꓡꓲ ꓒꓯꓼ ꓡꓲ ꓖꓶ ꓓꓴ ꓥ꓿ ꓪꓴꓸ ꓟ ꓓꓯꓽ ꓢꓲ ꓗꓪ ꓠꓬ ꓥꓪ ꓐꓳ ꓶ ꓕꓱ ꓟ ꓠꓯ ꓠꓬꓲꓽ ꓐꓶꓽ ꓕ ꓘꓶꓽ ꓩꓴ ꓓꓴ ꓥ꓿ ꓕꓲ ꓐꓶꓽ ꓟ ꓠꓽ ꓠꓲ ꓟꓶꓽ ꓛꓵꓽ ꓟꓶꓽ ꓣꓵ ꓔꓯ ꓫꓸ ꓢꓴ ꓟꓶꓽ ꓢꓴ ꓔꓯ ꓖꓶˍ ꓥꓳ ꓐꓰ ꓬꓲ ꓕꓱ ꓡꓱ ꓐꓯ ꓓꓳ ꓡ꓿ ꓮꓸ ꓫꓵ ꓪꓴꓸ ꓠꓬꓲ ꓥ ꓡ꓿ ꓬꓰ-ꓢꓴ ꓔꓯ ꓘꓳ ꓣꓴˍ ꓟ ꓑꓶꓸ ꓓꓴ ꓬꓰ-ꓢꓴ ꓔꓯ ꓫꓸ ꓟꓴˍ ꓟ ꓐꓯ ꓘꓶꓽ ꓐꓯ ꓓꓳ ꓡ꓿ ꓬꓰ-ꓢꓴ ꓔꓯ ꓫꓸ ꓟꓴˍ ꓟ ꓐꓯ ꓘꓶꓽ ꓐꓯ ꓓꓳ ꓡ ꓕꓯ ꓧꓶꓸ ꓕꓯ ꓫꓱꓽ ꓗꓷ ꓟ ꓧꓶꓸ ꓕꓯ ꓬꓰ-ꓢꓴ ꓔꓯ ꓟꓽ ꓘꓳ ꓣꓴ ꓟꓶˍ ꓕꓯ ꓬꓰ ꓗꓷ ꓟ ꓟꓬꓱꓽ ꓐꓬꓱꓼ ꓘꓶꓽ ꓠꓽ ꓠꓲ ꓟꓽ ꓜꓳꓽ ꓐꓷ ꓟꓽ ꓬꓰ ꓪ꓿ ꓮ ꓟꓶ ꓗꓪ ꓑꓶꓸ ꓠꓽ ꓠꓲ ꓢꓲ ꓒꓽ ꓠꓴ ꓠꓲꓹ ꓒꓴˍ ꓟ ꓡꓰ ꓬꓰˍ ꓥꓳ꓿ ꓧꓶꓸ ꓕꓯ ꓫꓱꓽ ꓟ ꓠꓽ ꓡꓰˍ ꓥꓳ ꓐꓰ ꓬꓲ ꓕꓱ ꓡꓱ ꓐꓯ ꓓꓳ ꓡꓳ꓿ ꓖꓳ ꓡꓱ ꓠꓬꓲ ꓫꓸ ꓟꓴˍ ꓟ ꓗꓸ ꓚꓵ ꓠꓬ ꓧꓶꓸ ꓕꓯ ꓫꓱꓹ ꓟ ꓠꓽ ꓗꓷ ꓢꓲ ꓢꓲ ꓒꓽ ꓫꓱꓹ ꓠꓯꓸꓼ ꓗꓪ ꓬꓲ ꓫꓵꓼ ꓛꓳ ꓓꓯ ꓙꓰˍ ꓟ ꓕꓱ ꓟ ꓠꓬ ꓫꓸ ꓟꓴˍ ꓟ ꓗꓹ ꓛꓲ ꓥ ꓐꓷ꓿ ꓢ-ꓘꓰ-ꓬꓴ ꓥ ꓟꓲ ꓬꓰ-ꓢꓴ ꓔꓯ ꓫꓸ ꓟꓴ ꓠꓲꓹ ꓑꓶꓸ ꓓꓴ ꓧꓶꓸ ꓕꓯ ꓟ ꓠꓽ ꓗꓷꓳ꓿ ꓡꓴꓽ ꓘꓹ ꓕꓳ ꓶ 15 ꓕꓱ 18 ꓝꓲꓸ 19 ꓝꓲꓸ ꓖꓼ ꓡꓯꓼ ꓖꓼ ꓙꓲ ꓗꓪ ꓡꓳꓸ ꓠꓬ ꓕꓯ ꓜꓽ ꓣꓳ ꓒꓲꓼ ꓬꓰˍ ꓟ ꓟꓸ ꓟꓲ ꓗꓪˍ ꓟꓲ ꓡꓳꓸ ꓟꓴ ꓓ꓿ ꓮꓽ ꓐꓽꓳ꓾ ꓥꓪ ꓔꓯ ꓠꓽ ꓠꓴ ꓤ ꓐꓯ ꓟꓽ ꓒꓵꓽꓳ꓿ ꓥꓪ ꓔꓯ ꓠꓬ ꓠꓴ ꓦꓲ ꓗꓪ ꓪꓽ ꓘꓴ ꓔ ꓢꓴ ꓕꓲ ꓣꓳˍ ꓡꓰ ꓐꓰ ꓚꓬꓹ ꓖꓶ ꓡꓯ ꓐꓯ ꓪ꓿ ꓮ ꓕꓯ ꓬꓲ ꓐꓹ ꓐ ꓠꓲ ꓐꓯ ꓠꓬ ꓮ ꓠꓯ ꓥ ꓤ ꓕꓱ ꓟ ꓠꓽ ꓒꓲꓼ ꓢꓲ ꓧꓪ ꓟꓶˍ ꓟ ꓥꓳ꓾ ꓫꓵꓽ ꓢꓲ ꓢꓯꓼ ꓡ ꓟ ꓥꓳ꓿ ꓖꓳ ꓡꓱ ꓠꓬꓲ ꓣꓳ ꓠꓬ ꓗꓹ ꓛꓲ ꓠꓬꓲ ꓑꓮꓲ ꓓꓽ ꓟ ꓬꓰ ꓡꓯ꓿ ꓠꓽ ꓦꓴ ꓦꓴ ꓖꓶ꓾ ꓛꓲ ꓠꓲ ꓓꓵꓽ ꓖꓶ꓾ ꓐꓴ ꓞꓶꓽ ꓐ ꓢ ꓖꓶ ꓖꓪ ꓡꓯꓼ ꓠꓬꓲ ꓗꓷ ꓓꓵꓽ ꓖꓶ꓿ ꓖꓳ ꓡꓱ ꓢꓲ ꓣꓳ ꓠꓬ ꓞꓶꓻˍ ꓟ ꓙꓱꓽ ꓤ ꓢꓰꓼ ꓢꓲ ꓑꓮꓲ ꓓꓽ ꓟ ꓬꓰ ꓡꓯ ꓐꓯˍ꓿ ꓮꓸ ꓫꓵ ꓪꓴꓸ ꓠꓬꓲ ꓥ ꓡ꓿ ꓤ ꓣꓳ ꓕꓱ ꓡꓱ ꓟꓸ ꓟꓽ ꓠ ꓢꓴ ꓔꓯ ꓕꓱ ꓡꓱ ꓘꓳ ꓣꓴˍ ꓟ ꓮꓸ ꓫꓵ ꓪꓴꓸ ꓠꓬꓲ ꓥ ꓡ꓿ ꓬꓲ ꓠꓲꓹ ꓟ ꓠꓯꓸꓼ ꓗꓪ ꓬꓲ ꓐꓹ ꓐ ꓦꓲ ꓗꓪ ꓬꓲ ꓐꓹ ꓐ ꓠꓲ ꓘꓳ ꓣꓴ ꓡ ꓟ ꓑꓶꓸ ꓓꓴ ꓫꓸ ꓟꓴ ꓠꓲꓹ ꓑꓶꓸ ꓓꓴ ꓗꓷ ꓡꓰ ꓕꓯ ꓧꓶꓸ ꓕꓯ ꓫꓱꓽ ꓟ ꓠꓽ ꓡꓰꓳ꓿ ꓧꓶꓸ ꓕꓯ ꓫꓱꓽ ꓟ ꓤ ꓣꓳ ꓪꓴꓸ ꓙꓰˍ ꓟ ꓡꓰ ꓐꓰ ꓗꓸ ꓠꓯꓸ ꓕꓲ ꓧꓪꓹ ꓟꓽ ꓪꓴꓸ ꓙꓰꓳ꓿ ꓮ ꓣꓱꓽ ꓡꓳꓸ ꓟꓲꓽ ꓟꓽ ꓬꓰ ꓙꓰꓳ꓿ ꓬꓲ ꓐꓹ ꓐ ꓮ ꓡꓲ ꓐꓯ ꓠꓬ ꓬꓲ ꓐꓹ ꓐ ꓦꓲ ꓗꓪ ꓡꓰ ꓤ ꓣꓳ ꓕꓱ ꓡꓱ ꓔꓬ ꓪ ꓡꓰꓳ꓿ ꓖꓳ ꓡꓱ ꓠꓬꓲ ꓕꓱ ꓡꓱ ꓗ ꓡ ꓠꓬꓲꓸ ꓟꓲ ꓣꓳ ꓥ ꓟꓲ ꓪꓴ-ꓢ ꓠꓲꓹ ꓟ ꓫꓸ ꓡꓰ ꓓꓴ ꓘꓳ ꓡꓱ ꓗꓪ ꓗꓳꓸ ꓙꓰˍ ꓟ ꓗꓪ ꓪꓴ-ꓢ ꓞꓲꓼ ꓫꓬꓹ ꓟ ꓦ ꓠꓲꓹ ꓟ ꓗꓹ ꓟ ꓛꓲ ꓓꓴ ꓣꓳ ꓔꓯ ꓥ ꓙꓲˍ ꓟ ꓬꓰ ꓠꓹ ꓟ ꓓꓵꓽ ꓙ ꓛꓲ ꓡ ꓥ ꓟꓲ ꓣꓳ ꓠꓬ ꓟꓽ ꓬꓰ ꓢꓲ ꓙꓲꓽ ꓡ ꓙꓲ ꓟꓽ ꓥ ꓔꓯ ꓛꓱꓽ ꓬꓰ ꓔꓬ ꓕꓯ ꓢꓲꓽ ꓫꓬ ꓟ ꓠꓲꓹ ꓟ ꓫꓸ ꓪꓴꓸ ꓟ ꓠꓬ ꓟꓽ ꓗꓹ ꓛꓲ ꓡꓰ ꓪ꓿ ꓖꓳ ꓡꓱ ꓥ ꓟꓲ ꓠꓬꓲꓸ ꓟꓲ 2019 ꓘꓳꓼ ꓠꓯꓸꓼ ꓗꓪ ꓢꓲꓽ ꓫꓬ ꓟ ꓡꓰ ꓣꓳ ꓔꓯ ꓬꓲꓼ ꓠꓬꓲꓸ ꓖꓶ ꓡ ꓟ ꓔꓯ ꓛꓳ ꓢꓲ ꓠꓲ ꓫꓸ ꓟꓴˍ ꓟ ꓠꓲꓹ ꓟ ꓗꓪ ꓐꓰ ꓧꓶꓸ ꓕꓯ ꓫꓱꓽ ꓟ ꓠꓽ ꓗꓷ꓾ ꓧꓶꓸ ꓕꓯ ꓓꓵꓽ ꓙˍ ꓟ ꓮꓽ ꓙꓵ ꓠꓽ ꓩꓴ꓾ ꓪꓴ-ꓢ ꓢꓲꓽ ꓫꓬ ꓔꓳ ꓗꓪ ꓟꓽ ꓧꓳꓽˍ ꓟ ꓟꓽ ꓪꓳꓽˍ ꓟ ꓮꓽ ꓙꓵ ꓔꓯ ꓠꓬ ꓧꓹ ꓩꓴ ꓢꓲ ꓠꓲ ꓪꓴ-ꓢ ꓕꓳ ꓶ ꓗꓪ ꓙꓳˍ ꓟ ꓡꓳ ꓚ ꓚ ꓕꓱ ꓡꓱ ꓢꓯꓼ ꓕꓵꓼ ꓙꓰˍ ꓥꓳ ꓐꓯ ꓠꓬ ꓠꓴ ꓫꓸ ꓟꓴˍ ꓐꓯˍ ꓟ ꓠꓬ ꓬꓲ ꓟꓽ ꓢꓶꓽ ꓥꓳ ꓐꓯ ꓬꓯꓼ ꓡꓰˍ ꓪ꓿ ꓧꓶꓸ ꓕꓯ ꓫꓱꓽ ꓟ ꓠꓽ ꓗꓷ ꓟ ꓠꓬ ꓫꓸ ꓟꓴˍ ꓟ ꓗꓹ ꓚꓵ ꓥ꓿ ꓢ-ꓘꓰ-ꓬꓴ ꓥ ꓟꓲ ꓖꓳ ꓡꓱ ꓥꓳ꓿ ꓡꓲ ꓘꓶꓻ ꓕꓲ ꓘꓶ ꓟ-ꓕꓲ 9 ꓕꓱ 28 31 ꓝꓲ꓾ ꓟ-ꓕꓲ 9 ꓕꓱ 28 31 ꓝꓲ ꓗꓪ ꓪꓴ-ꓢ ꓔꓯ ꓟꓬꓱ ꓓꓳꓽ ꓖꓶˍ ꓡꓳ ꓐꓯ ꓠꓲꓹ ꓫꓸ ꓡꓳ꓿ 9 ꓕꓱ 28 ꓬꓲ ꓠꓬ ꓦꓲ ꓗꓪ ꓓꓵꓽ ꓡꓰˍ ꓕꓯ ꓟꓬ ꓔꓶ ꓢꓴˍ ꓟꓲ ꓬꓲ ꓔꓯ ꓛꓳ ꓓꓵꓽ ꓙˍ ꓡꓳ꓿ ꓬꓰ-ꓢꓴ ꓡꓰ ꓬꓲ ꓪꓽ ꓔꓯ ꓥꓪ ꓡꓰ ꓠꓴ ꓪꓽ ꓔꓯ ꓫꓬꓹ ꓓꓻ ꓡꓰ ꓝꓲ ꓐ ꓡ ꓥꓳ ꓐꓰ ꓙꓲˍ ꓡ ꓐꓰ ꓠ ꓠꓬꓲˍ ꓕꓯ ꓬꓲ ꓪꓽ ꓡꓰ ꓢꓲ ꓒꓽꓳ ꓥꓪ ꓠꓴꓽ ꓙꓲˍ ꓡꓳ ꓐꓰ ꓒꓳꓹ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓠꓴ ꓪꓽ ꓐꓱ ꓶ ꓒꓬꓱꓼ ꓡ ꓝꓲ ꓐꓯ ꓖꓶˍ ꓡꓳ꓿ ꓖꓳ ꓕꓯ ꓬꓲ ꓪꓽ ꓟꓬ ꓢꓶꓽ ꓒꓴ ꓡ ꓡꓳ꓿ ꓬꓰ-ꓢꓴ ꓡꓰ ꓬꓲ ꓪꓽ ꓔꓯ ꓡꓲꓽ ꓡꓲ ꓕꓱ ꓡꓱ ꓢꓲꓽ ꓫꓬ ꓡꓰˍ ꓟ ꓮꓽ ꓟ ꓔꓯˍ ꓟꓲ ꓕꓽ ꓢꓷꓸ ꓡꓰ ꓝꓲ ꓐꓯ ꓖꓶˍ ꓡꓳ꓿ ꓖꓳ ꓡꓱ ꓥ ꓟꓲ ꓖꓳ ꓠꓬꓲꓽ ꓣꓳ ꓓꓳ ꓙꓰ ꓢꓲ ꓬꓲ ꓟꓲ ꓓꓳꓽ ꓠꓬ ꓕꓲ ꓟꓵꓽ ꓡꓱꓸꓼ ꓚ ꓒꓬꓱ ꓙꓽˍ ꓡꓳ꓿ ꓕꓱ ꓟ ꓐꓯ ꓠꓲꓹ ꓫꓵˍ ꓟ ꓕꓱ ꓟ ꓠꓬ ꓕꓱ ꓡꓱ ꓥꓳ꓿ ꓟꓬ ꓔꓶ ꓠꓬꓲꓽ ꓣꓳ ꓦꓵꓻ ꓕꓯ ꓡꓰ ꓟꓬ ꓢꓶꓽ ꓠꓬꓲ ꓟꓽ ꓟꓳꓻ ꓢꓴ ꓠꓯ ꓞꓲꓹ ꓞꓲ ꓗꓹ ꓢꓴ ꓕꓱ ꓠꓬꓲꓽ ꓣꓳ ꓔꓯ ꓓꓻ ꓡꓰ ꓕꓯ ꓪꓴ-ꓢ ꓔꓯ ꓟꓲ ꓓꓳꓽ ꓖꓶˍ꓿ ꓬꓲ ꓪꓽ ꓓꓳ ꓙꓰ ꓢꓲ ꓠꓲ ꓬꓰ-ꓢꓴ ꓡꓰ ꓪꓴ-ꓢ ꓤ ꓔꓲ ꓬꓰ-ꓢꓴ ꓡꓰ ꓥꓪ ꓠꓴꓽ ꓟꓬ ꓢꓶꓽ ꓦꓵꓻ ꓕꓯ ꓡꓰ ꓠꓯ ꓞꓲꓹ ꓞꓲ ꓗꓹ ꓟ ꓔꓯ ꓠꓬꓲ ꓟꓳꓻ ꓡ ꓝꓲ ꓪ ꓐꓯˍ ꓟ ꓪꓴ-ꓢ ꓔꓯ ꓟꓲ ꓓꓳꓽ ꓖꓶ ꓠꓬꓲ ꓬꓰ-ꓢꓴ ꓡꓰ ꓕꓽ ꓚ ꓒꓬꓱ ꓐꓳ ꓟꓽ ꓪꓴꓸ ꓠꓬꓲ ꓢꓲꓽ ꓐꓳ ꓪꓴꓸ ꓠꓬꓲ ꓔꓯ ꓕꓽ ꓚ ꓐꓳ ꓐꓯ ꓥ ꓟꓲ ꓪꓻ ꓜꓲ ꓚ ꓒꓬꓱ ꓙꓰ ꓢꓲ ꓪꓴ-ꓢ ꓔꓯ ꓟꓲ ꓓꓳꓽ ꓖꓶˍ ꓥ ꓐꓰ ꓣꓳ ꓢꓷꓸ ꓡꓰ ꓓꓻˍ ꓡꓳ꓿ ꓬꓲꓼ ꓤ ꓬꓲ ꓤ ꓐꓴ ꓕꓱ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓔꓯ ꓫꓸ ꓟꓴ ꓐꓯ ꓕꓯ ꓠꓬ ꓮꓸ ꓫꓵ ꓗꓪ ꓥ ꓟꓲ ꓪꓴ-ꓢ ꓪꓴꓸ ꓠꓬꓲ ꓥ꓾ ꓪꓴ-ꓢ ꓑꓶꓸ ꓓꓴ ꓥꓪ ꓠꓴꓽ ꓢꓯꓸ ꓔꓬ ꓒꓴ ꓪ ꓡ ꓥ ꓟꓲ ꓢꓯꓼ ꓙꓳˍ ꓥ ꓟꓲ ꓟꓽ ꓠ ꓟꓽ ꓒꓬꓽ ꓥ ꓟꓲ ꓪꓴ-ꓢ ꓪꓴꓸ ꓠꓬꓲ ꓥ ꓐꓯ ꓕꓽ ꓪꓴ-ꓢ ꓔꓯ ꓟꓲ ꓓꓳꓽ ꓖꓶˍ ꓟ ꓥꓳ꓿ ꓦꓲ ꓥ ꓓꓻ ꓥ ꓥ ꓪꓴꓸ ꓠꓶꓸ ꓕꓲ ꓠꓬꓲ ꓥ ꓜꓽ ꓥ ꓚꓴꓽ ꓬꓲꓹ ꓓꓶꓽ ꓗꓴꓸ ꓠꓬꓲ ꓥ ꓠꓲ ꓪꓳꓼ ꓫꓵꓽ ꓥ꓿ ꓦꓲ ꓕꓱ ꓟ ꓥ ꓠꓲ ꓫꓬꓹ ꓔ ꓪꓴꓸ ꓫꓵꓽ ꓥ꓿ ꓥ ꓠꓲ ꓢꓪꓸ ꓒ ꓟ ꓙꓲ ꓢꓪꓸ ꓫꓬꓹ ꓥꓳ ꓐꓯ ꓕꓯ ꓠꓬꓲ ꓪꓴ-ꓢ ꓔꓯ ꓟꓲ ꓓꓳꓽ ꓟꓽ ꓖꓶ ꓬꓰ꓿ ꓚꓲ ꓛꓬ ꓔꓯ ꓟꓲ ꓓꓳꓽ ꓖꓶˍ꓿ ꓖꓳ ꓡꓱ ꓠꓬꓲ ꓪꓴ-ꓢ ꓢꓯꓼ ꓪꓴꓸ ꓠꓬꓲ ꓥꓪ ꓕꓱ ꓡꓱ ꓐ ꓡ꓾ ꓟꓴ ꓓꓳ ꓕꓱ ꓡꓱ ꓫꓵꓸ ꓐ ꓡ꓾ ꓒꓴ ꓕꓱ ꓡꓱ ꓧꓪ ꓐ ꓡ꓾ ꓬꓲ ꓫꓵꓹ ꓙꓰ ꓬꓰ ꓐ ꓡ ꓟ ꓟꓽ ꓠ ꓟꓽ ꓒꓬꓽ ꓟ ꓮꓽ ꓙꓵ ꓠꓬ ꓪꓴ-ꓢ ꓳ ꓠꓴ ꓪꓴꓸ ꓠꓬꓲ ꓥꓳ ꓐꓯ ꓕꓯ ꓠꓬ ꓫꓸ ꓟꓳˍ ꓟ ꓠꓬ ꓬꓯꓼ ꓡꓰꓳ꓿ ꓪꓴ-ꓢ ꓪꓴꓸ ꓠꓬꓲ ꓣꓳ ꓢꓯꓸ ꓔꓬ꓾ ꓣꓳ ꓠꓬ ꓠꓱꓸ ꓦꓱꓽ ꓧꓶꓽ ꓥ꓾ ꓕꓲ ꓪꓰ ꓠ ꓕꓲ ꓥ ꓟꓲ ꓢꓯꓸ ꓔꓬ ꓟꓽ ꓐ ꓡ꓾ ꓕꓲ ꓧꓶꓸ ꓤ ꓥ ꓟꓲ ꓢꓯꓸ ꓔꓬ ꓟꓽ ꓐ ꓡ꓿ ꓪꓴ-ꓢ ꓪꓴꓸ ꓠꓬꓲ ꓥ ꓕꓯ ꓣꓳ ꓜꓶꓻ ꓦꓬꓼ ꓠꓬꓲ ꓠꓯꓸꓼ ꓗꓪ ꓠꓬ ꓐꓹ ꓐ ꓪꓴ-ꓢ ꓳ ꓠꓴ ꓪꓴꓸ ꓠꓬꓲ ꓥ꓾ ꓠꓴ ꓔꓯ ꓡꓰ ꓟꓲ ꓓꓳꓽ ꓖꓶ ꓠ ꓔ ꓥ꓾ ꓠꓬꓲꓸ ꓟꓲ ꓥꓪ ꓠꓴ ꓓꓻ ꓥ ꓟꓲ ꓟꓴꓽ ꓖꓪ ꓖꓪ ꓗꓴꓸ ꓥ ꓟꓲ ꓥꓪ ꓠꓴꓽ ꓗꓴꓸ ꓟ ꓟꓽ ꓥ꓿ ꓪꓴ-ꓢ ꓪꓴꓸ ꓠꓬꓲ ꓥ꓾ ꓪꓴ-ꓢ ꓡꓰ ꓥꓪ ꓠꓴꓽ ꓔꓯ ꓢꓯꓼ ꓪꓽ ꓧꓳꓽ ꓖꓶˍ ꓠꓬꓲ ꓥꓪ ꓠꓴꓽ ꓗꓴꓸ ꓥ꓿ ꓚꓵ ꓐꓶ ꓛꓰꓹ ꓗꓴꓸ ꓥ ꓟꓲ ꓥꓪ ꓠꓴꓽ ꓛꓰꓹ ꓐ ꓡ ꓠꓲ ꓥꓪ ꓠꓴꓽ ꓚꓵ ꓢꓰ ꓙꓳ ꓠꓬꓲ ꓪꓴꓸ ꓠꓶꓸ ꓙꓳ ꓠꓬꓲ ꓛꓰꓹ ꓗꓴꓸ ꓟꓽ ꓥ꓿ ꓪꓴ-ꓢ ꓪꓴꓸ ꓠꓬꓲ ꓥꓪ ꓠꓴꓽ ꓔꓯ ꓕꓱ ꓡꓱ ꓐꓰ ꓡꓯꓼ ꓗꓴꓸ ꓟꓲꓽ ꓖꓶ ꓡ ꓠꓬꓲ ꓪꓴ-ꓢ ꓳ ꓠꓴ ꓔꓯ ꓫꓸ ꓟꓴ ꓐꓯ ꓕꓯ ꓠꓲ ꓪꓴ-ꓢ ꓔꓯ ꓟꓲ ꓓꓳꓽ ꓖꓶˍ ꓟ ꓥ꓿ ꓟ-ꓕꓲ 6 ꓕꓱ 33 ꓝꓲꓸ ꓠꓯꓸꓼ ꓗꓪ ꓡꓳꓸ ꓠꓬꓹ ꓕꓯ ꓠꓴ ꓪꓽ ꓠꓬ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪ ꓖꓳ ꓡꓱ ꓠꓬ ꓖꓴꓽ ꓙꓴꓽ ꓕꓱ ꓟꓬ ꓟ ꓠꓴ ꓪꓽ ꓔꓯ ꓡꓳꓽ ꓖꓶ ꓡ ꓥꓳ ꓐꓰ ꓐꓳ ꓔ ꓡꓳ꓿ ꓖꓳ ꓡꓱ ꓠꓬꓲ ꓪꓴ-ꓢ ꓔꓯ ꓟꓬꓱ ꓓꓳꓽ ꓖꓶˍ ꓟ ꓓꓽ ꓪꓴꓸ ꓠ ꓐ ꓕꓲ ꓮ ꓠ ꓠꓴ ꓮꓽ ꓒꓴ ꓟ ꓠꓬꓲ ꓓꓰ ꓧꓪꓽ ꓪ ꓘꓴˍ ꓟꓲ ꓠꓬꓲꓸ ꓟꓲ ꓠꓴ ꓮꓽ ꓘꓶꓸ ꓶ ꓛꓳˍ ꓐꓷ ꓡꓯ ꓐꓯ ꓕꓯ ꓥꓳ ꓡꓯ꓿ ꓮ ꓥ ꓠꓴ ꓮꓽ ꓢꓳꓸ ꓐ ꓙꓲ ꓞꓹ ꓚꓲꓸ ꓖꓽ ꓖꓽ ꓩꓴ ꓪꓴꓸ ꓫꓵꓽ ꓥ꓿ ꓠꓴ ꓡꓰ ꓐꓯˍ ꓐꓯ ꓟꓽ ꓥ ꓡꓯ꓿ ꓐꓹ ꓐ ꓪꓴ-ꓢ ꓡꓰ ꓥꓪ ꓠꓴꓽ ꓔꓯ ꓢꓯꓼ ꓪꓽ ꓧꓳꓽ ꓖꓶ ꓡ ꓢꓲ ꓢꓯꓸ ꓔꓬ ꓝꓲ ꓢꓲ ꓠꓲ ꓶꓼ ꓛꓳ ꓫꓱꓹ ꓛꓳ ꓝꓸ ꓠꓬꓲ ꓪꓴ-ꓢ ꓒꓶꓸ ꓓꓴ ꓥ ꓐꓯ ꓕꓯ ꓪꓴ-ꓢ ꓔꓯ ꓟꓬꓱ ꓓꓳꓽ ꓖꓶ ꓬꓰꓳ꓿ ꓖꓳ ꓠꓬꓲ ꓪꓴ-ꓢ ꓔꓯ ꓫꓸ ꓟꓳ ꓕꓯ ꓪꓰꓸ ꓔꓯ ꓟꓬꓱ ꓓꓳꓽ ꓖꓶ ꓠꓹ ꓟ ꓳꓹ ꓟ ꓥ ꓟꓲ ꓮꓽ ꓘꓶꓻ ꓣꓳ ꓚꓬ ꓥ꓿ ꓖꓳ ꓟ ꓠꓬ ꓫꓸ ꓟꓳ ꓟ ꓗꓸ ꓚꓵ ꓡꓲꓸ ꓟ ꓕꓲ ꓟ ꓥ꓿ ꓥꓪ ꓟ ꓕꓲ ꓟ ꓡꓴꓽ ꓘꓹ 18 ꓕꓱ 42 43 ꓝꓲ ꓗꓪ꓾ ꓡꓴꓽ ꓘꓹ 18 ꓕꓱ 42 43 ꓝꓲ ꓕꓲ ꓗꓪ ꓐꓯ ꓠꓲꓹ ꓫꓸ ꓟ ꓠꓬ ꓬꓰ-ꓢꓴ ꓗꓸ ꓠꓯꓸ ꓖꓼ ꓙꓰˍ ꓡꓳ ꓐꓯˍ ꓟ ꓐꓯ ꓘꓶꓽ ꓥ ꓪ꓿ ꓥꓪꓽ ꓘꓶꓽ ꓕꓲ ꓘꓶꓽ ꓠꓬ ꓡꓴꓽ ꓘꓹ 18 ꓕꓱ 42 ꓝꓲ ꓗꓪ ꓕꓱ ꓡꓱ ꓐꓳ ꓔ ꓡꓳ꓿ ꓬꓰ-ꓢꓴ ꓡꓰ ꓬꓲ ꓔꓯ ꓠꓴ ꓠꓬꓲ ꓟꓳꓻ ꓡ ꓝꓲ꓾ ꓠꓴ ꓙꓵꓻ ꓠꓲꓹ ꓡꓰ ꓠꓴ ꓓꓻ ꓡꓰꓳ ꓐꓯ ꓖꓶˍ ꓡꓳ꓿ ꓖꓳ ꓡꓱ ꓠꓬ ཚ ꓐꓰ ꓬꓲ ꓠꓬꓲ ꓟꓳꓻ ꓡ ꓢꓲ ꓬꓰ-ꓢꓴ ꓔꓯ ꓛꓳ ꓙꓰ ꓢꓲ ꓠꓬꓲ ꓪꓴ-ꓢ ꓔꓯ ꓟꓬꓱ ꓓꓳꓽ ꓖꓶˍ ꓡꓳ꓿ ꓖꓳ ꓟ ꓔꓯ ཚོ་ꓙꓳ ꓟꓳꓻ ꓗꓸ ꓠꓬ ꓬꓲ ꓪꓽˍ ꓟꓲ ꓪꓴ-ꓢ ꓔꓯ ꓫꓱꓸ ꓖꓶˍ ꓡꓳ꓿ ꓔꓲ ꓗꓪ ꓟꓬ ꓔꓶ ꓕꓲ ꓣꓳ ꓟꓳꓻ ꓡꓰ ꓕꓯ ꓬꓰ-ꓢꓴ ꓡꓰ ꓠꓴ ꓠꓬꓲ ꓟꓳꓻ ꓡ ꓝꓲ ꓐꓯ ꓩꓴ ꓕꓯ ꓬꓲ ꓟꓬ ꓢꓶꓽ ꓠꓬꓲ ꓟꓳꓻ ꓡ ꓪ ꓙꓳ꓿ ꓖꓳ ꓡꓱ ꓗꓷ ꓡꓰ ꓕꓯ ꓠꓬ ꓟꓬ ꓔꓶ ꓕꓱ ꓚꓰꓽ ꓣꓳ ꓠꓬ ꓬꓰ-ꓢꓴ ꓗꓸ ꓠꓯꓸ ꓖꓼ ꓙꓰ ꓢꓲ ꓪꓴ-ꓢ ꓔꓯ ꓟꓬꓱ ꓓꓳꓽ ꓖꓶˍ ꓥ ꓐꓰ ꓣꓳ ꓔꓯ ꓕꓱ ꓡꓱ ꓐꓯ ꓔꓺꓳ꓿ ꓕꓲ ꓧꓪꓹ ꓕꓲ ꓧꓪꓹ ꓮ ꓟꓶ ꓕꓲ ꓗꓪ ꓝꓮꓲ ꓕꓲ ꓝꓲꓸ ꓟ ꓠꓬ ꓝꓲ ꓓꓴ ꓕꓳ ꓶ ꓠꓬꓲꓽ ꓕꓱ ꓗꓪ ꓥ ꓢꓲ ꓥ ꓐꓲꓽˍ ꓟ ꓗꓹ ꓘꓶꓽ ꓗꓪ ꓛꓲ ꓫꓳꓸ ꓦꓵ ꓕꓯ ꓡꓰ ꓛꓲ ꓫꓵꓻ ꓡꓯꓼ ꓫꓵ ꓢꓴ ꓕꓲ ꓣꓳ ꓜ ꓓꓰꓽ ꓙꓽ ꓔꓬ ꓡꓰ ꓥ꓿ ꓬꓲ ꓔꓯ ꓒꓲ-ꓕꓱ ꓡꓰ ꓠꓽ-ꓢ-ꓡꓱ ꓢꓴ ꓬꓰ-ꓢꓴ ꓟꓲ ꓗꓪ ꓐꓰ ꓠꓴ ꓔꓴ ꓢꓲ ꓙ ꓖꓴ ꓫꓱꓽ ꓐꓯ ꓕꓽ ꓙ ꓖꓴ ꓫꓱꓽˍ ꓟ ꓐꓰ ꓕꓱ ꓡꓱ ꓬꓲ ꓦꓲ ꓗꓪ ꓟꓽ ꓔꓷꓹ ꓬꓲ ꓙꓬ ꓒꓲ-ꓕꓱ ꓐꓰ ꓬꓳ-ꓦ ꓐꓰ ꓕꓲ ꓛꓳꓽ ꓢꓲꓽ ꓫꓬ ꓠꓬꓲ ꓗꓪ ꓙꓰ ꓢꓲ ꓪꓴ-ꓢ ꓔꓯ ꓟꓬꓱ ꓓꓳꓽ ꓖꓶˍ ꓥ ꓙꓳ꓿ ꓫꓸ ꓟꓴˍ ꓟ ꓠꓬ ꓬꓰ-ꓢꓴ ꓗꓸ ꓠꓯꓸ ꓖꓼ ꓙꓰˍ ꓟ ꓔꓯ ꓐꓯ ꓠꓲꓹ ꓫꓵ ꓫꓵꓽ ꓥ ꓪ꓿ ꓬꓲꓼ ꓤ ꓠꓬꓲ ꓤ ꓐꓴ ꓫꓸ ꓟꓴ ꓠꓲꓹ ꓙꓳˍ ꓠꓬ ꓬꓰ-ꓢꓴ ꓛꓲ ꓓꓴ ꓚ꓾ ꓬꓰ-ꓢꓴ ꓗꓸ ꓠꓯꓸ ꓖꓼ ꓐꓯˍ ꓟ ꓠꓬ ꓬꓰ-ꓢꓴ ꓬꓲ ꓬꓲ ꓛꓲ ꓒꓯꓹ ꓮ ꓗꓪ ꓕꓳꓼ ꓠꓬ ꓖꓳ ꓗꓪ ꓕꓳꓼ꓾ ꓮ ꓗꓪ ꓫꓱꓽ ꓠꓬ ꓖꓳ ꓗꓪ ꓫꓱꓽ꓾ ꓬꓲ ꓡꓳ ꓘꓳꓽ ꓙꓰ ꓠꓬ ꓡꓳ ꓘꓳꓽ ꓙꓰ꓾ ꓪꓽ ꓚꓬ ꓓꓯ ꓠꓬ ꓪꓽ ꓚꓬ ꓖꓼ꓾ ꓬꓲ ꓛꓲ ꓓꓴ ꓮ ꓡꓲ ꓕꓲ ꓓꓴ ꓮ ꓡꓲ ꓗꓪ ꓕꓳꓼ ꓠꓬ ꓖꓳ ꓗꓪ ꓕꓳꓼ ꓐꓯˍ ꓟ ꓬꓲ ꓟꓸ ꓟꓲꓽ ꓥ꓿ ꓠꓬꓲꓸ ꓟꓲ ꓣꓳ ꓥ ꓟꓲ ꓟꓲ ꓠꓯ ꓗꓪ ꓢꓯꓸ ꓔꓬ ꓕꓯ ꓬꓰ-ꓢꓴ ꓛꓲ ꓓꓴ ꓗꓪ ꓚ ꓢꓴ ꓥꓳ꓾ ꓬꓰ-ꓢꓴ ꓗꓸ ꓠꓯꓸ ꓖꓼ ꓢꓴ ꓥꓳ꓿ ꓮ ꓡꓲꓳ ꓐꓯ ꓠꓬ ꓟ-ꓘꓳ ꓕꓳ ꓶ 8 ꓕꓱ 34 ꓝꓲꓸ ꓗꓪ ꓡꓳꓸ ꓠꓬ ꓕꓯ ꓠꓴ ꓪꓽ ꓠꓬ ꓚꓲ ꓛꓬ ꓡꓯꓼ ꓐꓳ ꓔꓶꓸ ꓓꓴ ꓑꓱꓸ ꓔ ꓢꓲ ꓥꓪ ꓗꓸ ꓠꓯꓸ ꓢꓳ ꓖꓼ ꓡꓯ ꓛꓳ ꓖꓼ ꓡꓯ ꓐꓰ ꓕꓱ ꓡꓱ ꓪꓴꓸ ꓔ ꓟ ꓥ ꓪ꓿ ꓠꓬꓲꓸ ꓟꓲ ꓣꓳ ꓢꓯꓸ ꓔꓬ ꓟ ꓜꓶꓻ ꓗꓪ ꓬꓰ-ꓢꓴ ꓐꓯ ꓘꓶ ꓢꓲꓽ ꓫꓬ ꓕꓳ ꓶ ꓗꓪ ꓙꓳˍ ꓟ ꓡꓳ ꓚ ꓚ ꓠꓲꓹ ꓟ ꓡꓶꓸ ꓢꓲ ꓠꓬꓲ ꓒꓵꓽ ꓛꓳ ꓔꓬ ꓟ ꓳꓸ ꓟ ꓠꓬ ꓬꓰ-ꓢꓴ ꓛꓲ ꓓꓴ ꓖꓳ ꓬꓰ-ꓢꓴ ꓐꓯ ꓘꓶ ꓔꓯ ꓠ ꓡꓳ ꓒꓵꓽ ꓛꓳˍ ꓟ ꓬꓰ-ꓢꓴ ꓗꓸ ꓠꓯꓸ ꓖꓼ ꓢꓴ ꓟ ꓥ ꓪ꓿ ꓖꓳ ꓡꓱ ꓥ ꓟ ꓑꓶꓸ ꓓꓴ ꓣꓳ ꓥ ꓟꓲ ꓬꓰ-ꓢꓴ ꓗꓸ ꓠꓯꓸ ꓬꓲ ꓮ ꓡꓲ ꓗꓹ ꓠꓬ ꓖꓳ ꓡꓱ ꓖꓼ ꓙꓰˍ ꓟ ꓠꓬ ꓬꓰ-ꓢꓴ ꓔꓯ ꓫꓸ ꓟꓴ ꓐꓯˍ ꓟ ꓠꓬ ꓬꓲ ꓟ ꓢꓶꓽ ꓗꓸ ꓚꓵ ꓓꓽ ꓟ ꓕꓲ ꓟ ꓥꓳ꓿ ꓪꓴꓸ ꓟ ꓠꓬ ꓥꓪꓽ ꓘꓶꓽ ꓥ ꓪ꓿ ꓛꓳꓽ ꓘꓶꓽ ꓕꓲ ꓘꓶꓽ ꓗꓪ ꓫꓸ ꓟꓴˍ ꓟ ꓗꓸ ꓚꓵ ꓛꓳꓽ ꓟ ꓕꓲ ꓟ ꓠꓬ ꓡꓴꓽ ꓘꓹ 15 ꓕꓱ 18 ꓝꓲ꓾ ꓡꓴꓽ ꓘꓹ 15 ꓕꓱ 18 ꓝꓲ꓾ 19 ꓝꓲ ꓗꓪ ꓕꓱ ꓡꓱ ꓐꓳ ꓔ ꓡꓳ꓿ ꓥꓪ ꓠꓬ ꓐꓹ ꓐ ꓔꓯ ꓙꓰ ꓢꓲ ꓬꓲ ꓔꓯ ꓐꓹ ꓐꓽꓳ꓾ ꓥꓪ ꓠꓬ ꓪꓴ-ꓢ ꓔꓯˍ ꓟꓲ ꓛꓬ ꓡꓳ꓾ ꓠꓴ ꓔꓯˍ ꓟꓲ ꓛꓬ ꓡꓳ꓿ ꓕꓱ ꓡꓱ ꓖꓳ ꓑꓳꓸ ꓥꓪ ꓔꓯ ꓠꓴ ꓤ ꓐꓯ ꓟꓽ ꓒꓵꓽꓳ꓿ ꓥꓪ ꓔꓯ ꓠꓬ ꓠꓴ ꓪꓽ ꓤ ꓕꓲ ꓣꓳˍ ꓡꓰ ꓐꓰ ꓚꓬꓹ ꓖꓶ ꓡꓯ ꓐꓯ ꓖꓶˍ ꓡꓳ꓿ ꓐꓯ ꓖꓶˍ ꓥꓳ ꓐꓰ ꓓꓵꓽ ꓙˍ ꓡꓳ꓿ ꓠꓬꓲꓸ ꓟꓲ ꓫꓸ ꓟꓴˍ ꓟ ꓗꓸ ꓚꓵ ꓕꓱ ꓟ ꓠꓬ ꓪꓴ-ꓢ ꓤ ꓠꓱ ꓐꓴ ꓫꓸ ꓟꓴˍ ꓟ ꓗꓸ ꓚꓵ ꓕꓱ ꓟ ꓠꓬ ꓪꓴ-ꓢ ꓔꓯ ꓙꓽ ꓣꓳˍ ꓟ ꓠꓲꓹ ꓟ ꓗꓪ ꓐꓰ ꓛꓲ ꓝꓲꓸ ꓖꓶ ꓬꓰˍ ꓟ ꓥ ꓪ ꓫꓵ꓿ ꓛꓲ ꓝꓲꓸ ꓖꓶˍ ꓟ ꓠꓬ ꓫꓸ ꓟꓴˍ ꓟ ꓗꓸ ꓚꓵ ꓙꓽ ꓣꓳˍ ꓟ ꓠꓲꓹ ꓟ ꓗꓪ ꓐꓰ ꓠꓲꓹ ꓟ ꓵˍ ꓡꓰ ꓛꓲ ꓝꓲꓸ ꓖꓶˍ ꓟ ꓜꓽ ꓣꓳ ꓠꓬ ꓬꓲ ꓟꓽ ꓡꓽ ꓙꓬ ꓕꓯ ꓡꓰ ꓚꓴꓽ ꓬꓲꓹ ꓓꓶꓽ ꓔ ꓢꓲ ꓠꓲ ꓮꓽ ꓐꓽ ꓦꓬꓼ ꓛꓲ ꓕꓯ ꓠꓬ ꓬꓲ ꓪꓴꓸ ꓕꓲ ꓘꓶꓽ ꓟ ꓠꓬ ꓕꓱ ꓟ ꓕꓱ ꓓꓴ ꓥꓳ꓿ ꓮꓽ ꓐꓽꓳ꓾ ꓥꓪ ꓔꓯ ꓠꓬ ꓠꓴ ꓤ ꓐꓯ ꓟꓽ ꓒꓵꓽꓳ꓿ ꓠꓴ ꓦꓲ ꓗꓪ ꓗꓹ ꓘꓶꓽ ꓦꓴ ꓠꓬꓹ ꓢꓴ ꓤ ꓡꓽ ꓙꓳ ꓓꓰ ꓗꓪ ꓚ ꓗꓪ ꓬꓲꓻ ꓑꓵꓸ ꓤ ꓖꓼ ꓙ ꓢꓴ ꓤ ꓮꓸ ꓠꓽ ꓤ ꓡꓳꓸ ꓙ ꓢꓴ ꓤ ꓕꓲ ꓟ ꓤ ꓬꓲ ꓝꓲ ꓡꓯ ꓠꓴ ꓤ ꓖꓶ ꓥ ꓔꓯ ꓕꓽ ꓐꓯ ꓡꓯ꓿ ꓕꓲ ꓡꓲ ꓩꓴ ꓓꓴ ꓥꓳ ꓐꓯ ꓠꓴ ꓟ ꓙ ꓣꓳˍ ꓟ ꓠꓲꓹ ꓟ ꓒ ꓐꓲ ꓤ ꓣꓳ ꓠꓯꓸꓼ ꓗꓪ ꓓꓵꓽ ꓞꓹ ꓐꓷ꓿ ꓖꓳ ꓡꓱ ꓥ ꓟ ꓑꓶꓸ ꓓꓴ ꓬꓲ ꓐꓹ ꓐ ꓡꓰ ꓬꓲ ꓔꓯ ꓠꓬ ꓮ ꓥꓪ ꓤ ꓕꓱ ꓟ ꓠꓽ ꓬꓲ ꓒꓲꓼ ꓬꓲ ꓢꓲ ꓧꓪ ꓟꓽ ꓟ ꓥꓳ ꓐꓯ ꓡ ꓓꓴ ꓟ ꓠꓽ ꓬꓲ ꓠꓯꓸꓼ ꓗꓪ ꓙ ꓣꓳ ꓠꓲꓹ ꓙꓳˍ ꓟ ꓑꓶꓸ ꓓꓴ ꓪꓴ-ꓢ ꓡꓰ ꓫꓵꓽ ꓔꓴ ꓩꓴ ꓡ ꓟ ꓡꓰ ꓐꓰ ꓬꓲ ꓐꓹ ꓐ ꓠꓲ ꓥ ꓟꓲ ꓮ ꓟꓶ ꓠꓬ ꓥꓪ ꓤ ꓕꓱ ꓟ ꓡ ꓒꓲꓼ ꓢꓲ ꓧꓪ ꓟꓳꓻ ꓡꓳ ꓫꓵꓽ ꓫꓵꓻ ꓢꓲ ꓢꓯꓸ ꓡꓳ ꓫꓵꓽ ꓥ ꓚꓳ ꓪꓴꓸ ꓙꓲꓽ ꓪ ꓒ ꓐꓲ ꓖꓶ ꓮꓽ ꓙꓵ ꓒ ꓐꓲ ꓖꓶ ꓐꓯˍ ꓟ ꓬꓲ ꓟꓸ ꓟꓲꓽ ꓥ ꓡꓳ꓿ ꓮꓸ ꓫꓵ ꓪꓴꓸ ꓠꓬꓲ ꓥ ꓡ ꓠꓽ ꓦꓴ ꓦꓴ ꓖꓶ ꓛꓲ ꓠꓲ ꓠꓲ ꓖꓶ ꓡꓯꓼ ꓠꓬꓲ ꓗꓷ ꓓꓱ ꓖꓶ ꓮꓽ ꓙꓵ ꓬꓰ ꓖꓶ ꓐꓯ ꓞꓶꓽ ꓐ ꓢ ꓖꓶ ꓗꓪ ꓐꓯˍ ꓟ ꓠꓬ ꓧꓶꓸ ꓕꓯ ꓤ ꓪꓴꓽ ꓙꓲꓽ ꓪ ꓟ ꓪꓴ ꓬꓲ ꓤ ꓙꓲꓽ ꓪ ꓮ ꓡꓲ ꓙꓳˍ ꓠꓬ ꓖꓳ ꓡꓱ ꓡꓲ ꓖꓶ ꓓꓻˍ ꓟ ꓕꓱ ꓡꓱ ꓥ꓿ ꓬ-ꓗꓴ 4 ꓕꓱ 6 ꓝꓲꓸ ꓗꓪ ꓡꓳꓸ ꓠꓬ ꓕꓯ ꓕꓱ ꓡꓱ ꓡꓳꓸ ꓟꓴ ꓓ꓿ ꓪꓴ-ꓢ ꓠꓽ ꓠꓲꓹ ꓘꓹ ꓢꓴ ꓔꓯ ꓔꓳꓹ ꓢꓲ ꓠꓬꓲ ꓙ ꓣꓳꓽ ꓢꓴ ꓔꓯ ꓛꓵꓽ ꓔꓴ ꓩ ꓥ ꓙꓳ꓿ ꓠꓲꓹ ꓘꓹ ꓢꓴ ꓢꓯꓼ ꓟ ꓠꓲꓹ ꓟ꓾ ꓟꓲ ꓓꓳꓽ ꓧꓪ ꓟ ꓠꓲꓹ ꓟ꓾ ꓒꓴꓽ ꓚꓬꓹ ꓟ ꓠꓲꓹ ꓟ꓾ ꓪꓴꓸ ꓡꓱ ꓫꓵꓽ ꓠꓲꓹ ꓟ ꓙꓳˍ ꓥꓳ ꓐꓯ ꓠꓬ ꓮ ꓡꓲ ꓥ ꓟꓲ ꓗ ꓑꓳꓸ ꓓꓯ ꓡ ꓟꓽ ꓓ꓿ ꓪꓴ-ꓢ ꓠꓲ ꓔꓲꓸ ꓞꓰꓻ ꓪꓴ ꓡ ꓓ ꓠꓽ ꓞꓳ ꓤ ꓠꓲ ꓮ ꓠꓬ ꓓꓵꓽ ꓕꓴ ꓡꓰ ꓮꓽ ꓔꓳ ꓓꓵꓽ ꓥꓳ꓿ ꓖꓳ ꓡꓱ ꓥ ꓟꓲ ꓪꓴ-ꓢ ꓠꓲ ꓛꓵꓽ ꓓꓯ ꓪꓴ ꓡ ꓓ ꓞꓳ ꓤ ꓠꓲ ꓛꓲ ꓜꓴꓽ ꓠꓬ ꓖꓳ ꓡꓰ ꓮꓽ ꓔꓳ ꓡꓰ ꓖꓳ ꓥ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓔꓯ ꓫꓸ ꓟꓴˍ ꓟ ꓗꓸ ꓚꓵ ꓓꓴ ꓟ ꓠꓽ ꓠꓲ ꓙ ꓣꓳˍ ꓟ ꓥ꓿ ꓠꓬꓲˍ ꓟ ꓠꓲꓹ ꓟ ꓥ꓿ ꓥꓪ ꓠꓴꓽ ꓠꓬ ꓠꓱꓸ ꓦꓶꓽ ꓧꓶꓽ ꓥꓳ꓿ ꓟꓲ ꓠꓯ ꓞꓳ ꓤ ꓠꓬ ꓪꓴ-ꓢ ꓟꓲꓽ ꓙꓬ ꓗꓪ ꓠꓬ ꓪꓴꓸ ꓞꓱꓻ ꓕꓲ ꓓ ꓪꓴ-ꓢ ꓥ ꓟꓲ ꓘꓶꓽ ꓘꓹ ꓠꓲꓹ ꓘꓹ ꓓꓴ ꓟꓽ ꓙꓳ꓿ ꓬꓲ-ꓩꓴ-ꓢꓳ ꓕꓳ ꓶ 2 ꓕꓱ 8 ꓝꓲꓸ 9 ꓝꓲꓸ ꓗꓪ ꓡꓳꓸ ꓠꓬ ꓕꓯ ꓢꓯꓼ ꓟꓬ ཙ ꓟꓶˍ ꓟ ꓠꓬ ꓚꓲ ꓛꓬ ꓠꓲꓹ ꓟ ꓡꓶꓸˍ ꓟ ꓗꓪ ꓐꓰ ꓚꓲ ꓛꓬ ꓙꓲ ꓫꓬꓹ ꓟ ꓗꓪ ꓐꓰ ཙ ꓟꓶˍ ꓡꓳ ꓟꓽ ꓥ꓿ ꓪꓴ-ꓢ ꓣꓱꓽ ꓛꓰ ꓗꓪ ꓐꓰ ꓮꓸ ꓒꓵꓽ ꓟꓽ ꓐꓯ ꓐꓯ ꓖꓶ ꓡ ꓟ ꓗꓪ ꓐꓰ ཙ ꓟꓶ ꓫꓵꓽ ꓥ꓿ ꓥꓳ꓿ ꓬꓰ-ꓢꓴ ꓣꓳ ꓐꓱ ꓶ ꓢꓯꓼ ꓟꓬ ꓢꓲ ꓒꓽ ꓢꓯꓼ ꓟꓬ ꓬꓲ ꓫꓵꓽ ꓕꓲ ꓜꓯꓻ ꓟ ꓬꓲ ꓒꓵꓽ ꓟ ꓠꓴ ꓔꓯ ꓢꓪꓸ ꓪꓴꓽ ꓡ ꓚꓰꓼ ꓥꓳ ꓐꓯ ꓠꓬ ꓬꓰ-ꓢꓴ ꓫꓵꓽ ꓟ ꓕꓲ ꓜꓯꓻ ꓜꓯꓻ ꓡꓰ ꓟ ꓔꓯ ꓠꓴ ꓬꓲ ꓒꓵꓽ ꓐꓶꓻ ꓡꓰ ꓐꓯ ꓥꓳ ꓐꓯ ꓠꓬ ꓠꓴ ꓐꓶꓻ ꓘꓴ ꓓꓴ ꓥ ꓡ꓿ ꓬꓲ ꓠꓽ ꓞꓳ ꓤ ꓕꓲ ꓙꓶꓻ ꓟ ꓡꓰ ꓟꓽ ꓥ꓿ ꓠꓬ ꓚꓰꓼ ꓢꓴ ꓥ ꓡ꓿ ꓚꓰꓼ ꓢꓴ ꓢꓯꓼ ꓟꓬ ꓔꓯ ꓣꓳ ꓝꓴꓲ ꓐ ꓡ ꓡ꓾ ꓝꓴꓲ ꓟꓽ ꓐ ꓡ ꓡ꓿ ꓬꓲ ꓢꓯꓼ ꓟꓬ ꓖꓶ ꓢꓲ ꓣꓱꓽ ꓛꓰ ꓗꓪ ꓐꓰ ꓣꓳ ꓐꓱ ꓶ ꓫꓵꓻ ꓙꓳ꓿ ꓖꓳ ꓡꓱ ꓥ ꓟ ꓑꓶꓸ ꓓꓴ ꓣꓳ ꓔꓯ ꓢꓯꓼ ꓟꓬ ꓝꓸ ꓖꓶ ꓡ꓿ ꓖꓳ ꓡꓱ ꓠꓬꓲ ꓣꓳ ꓠꓬ ꓪꓴ-ꓢ ꓟꓲꓽ ꓙꓬ ꓗꓪ ꓠꓬ ꓮ ꓕꓯˍ ꓟꓲ ꓙ ꓣꓳˍ ꓟ ꓠꓲꓹ ꓟ ꓵˍ ꓟ ꓠꓲꓹ ꓟ ꓕꓱ ꓡꓱ ꓫꓵꓽ ꓓꓰꓽ ꓣꓱꓽ ꓬꓯꓼ ꓠꓴ ꓟ ꓥ ꓪ꓿ ꓕꓱ ꓡꓱ ꓗꓹ ꓕꓯ ꓠꓬ ꓪꓴ-ꓢ ꓔꓯ ꓫꓸ ꓟꓴˍ ꓟ ꓗꓸ ꓚꓵ ꓥ ꓪ꓿ ꓪꓴ-ꓢ ꓔꓯ ꓫꓸ ꓠꓽ ꓫꓸ ꓟꓴ ꓐꓯ ꓢꓲ ꓠꓲ ꓘꓶꓽ ꓘꓹ ꓠꓲꓹ ꓘꓹ ꓟ ꓪꓴ-ꓢ ꓔꓯ ꓟꓬꓱ ꓓꓳꓽ ꓟꓽ ꓖꓶˍ ꓟ ꓙꓳˍ ꓥꓳ ꓐꓯ ꓠꓬ ꓪꓴ-ꓢ ꓔꓯ ꓫꓸ ꓟꓴˍ ꓟ ꓐꓯ ꓟꓽ ꓬꓯꓼ꓿ ꓟꓲꓽ ꓦꓲ ꓕꓯꓽ ꓢꓲ ꓗꓪ ꓘꓶꓽ ꓖꓴ ꓫꓸ ꓟꓴ ꓫꓸ ꓟꓴ ꓐꓯ ꓔꓬ ꓟ ꓗꓷ ꓡꓰˍ ꓥ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓡꓱ ꓙꓲ ꓟꓳ ꓡꓳ ꓠꓯꓸꓼ ꓗꓪ ꓣꓳ ꓙꓻ ꓡꓯꓽ ꓘꓳ ꓗꓷ ꓟ ꓫꓸ ꓟꓴˍ ꓟ ꓗꓸ ꓚꓵ ꓕꓱ ꓟ ꓠꓬ ꓝꓲ ꓘꓶꓽ ꓔꓯ ꓒꓵꓽ ꓛꓳ ꓙꓰˍ ꓟ ꓠꓬꓲꓽ ꓟ ꓕꓲ ꓟ ꓠꓬ ꓬꓰ ꓙ ꓡ ꓢꓴ ꓔꓯ ꓣꓱꓽ ꓙˍ ꓟ ꓢꓲ ꓒꓽ ꓔꓯ ꓣꓱꓽ ꓙˍ ꓟ꓾ ꓢ ꓟ ꓕꓲ ꓟ ꓠꓬ ꓧꓶꓸ ꓕꓯ ꓫꓱꓹ ꓠꓽ ꓬꓰˍ ꓟ꓾ ꓡꓲꓸ ꓟ ꓕꓲ ꓟ ꓠꓬ ꓪꓴ-ꓢ ꓔꓯ ꓟꓬꓱ ꓓꓳꓽ ꓖꓶˍ ꓟ꓾ ꓥꓪꓽ ꓟ ꓕꓲ ꓟ ꓠꓬ ꓬꓰ-ꓢꓴ ꓗꓸ ꓠꓯꓸ ꓛꓳ ꓙꓰˍ ꓟ꓾ ꓛꓳꓽ ꓟ ꓕꓲ ꓟ ꓠꓬ ꓙ ꓣꓳꓽˍ ꓟ ꓠꓲꓹ ꓟ ꓒ ꓐꓲ ꓓꓯꓹ ꓟ꓾ ꓕꓱ ꓟ ꓠꓬ ꓫꓸ ꓟꓴˍ ꓟ ꓗꓸ ꓚꓵ ꓥ꓿ ꓠꓬꓲꓸ ꓟꓲ ꓘꓳꓼ ꓫꓵꓽ ꓕꓲ ꓠꓬꓲ 2019 ꓘꓳꓼ ꓠꓯꓸꓼ ꓗꓪ ꓣꓳ ꓫꓸ ꓟꓴ ꓙꓰ ꓠꓹ ꓟ ꓠꓬ ꓕꓱ ꓟꓬ ꓫꓵꓽ ꓟ ꓠꓴ ꓠꓲꓹ ꓟ ꓠꓯꓸꓼ ꓗꓪ ꓟꓯꓻ ꓗꓷ ꓔ ꓢꓲ ꓠꓲ ꓓꓵꓽ ꓙꓽ ꓦ ꓢꓲ ꓫꓸ ꓠꓯꓼ ꓗꓪ ꓐꓰ ꓗꓳꓸ ꓐꓳ ꓕꓲ ꓠꓬꓲ ꓡꓰ ꓕꓲ ꓠꓬꓲ ꓞꓳ ꓙꓳˍ ꓟ ꓗꓪ ꓕꓱ ꓡꓱ ꓐꓰ ꓛꓳ ꓫꓱꓽ ꓙꓰˍ ꓥꓳ ꓐꓯ ꓥꓳ ꓐꓯ ꓠꓬ ꓪꓴ-ꓢ ꓔꓯ ꓫꓸ ꓟꓴˍ ꓟ ꓫꓸ ꓟꓴ ꓬꓯꓼ ꓡꓰꓳ꓿ ꓫꓸ ꓟꓴ ꓬꓯꓼ ꓡꓰ ꓕꓯ ꓠꓬ ꓫꓸ ꓟꓴ ꓐꓯ ꓡ ꓢꓴ ꓔꓯ ꓠꓬ ꓟꓽ ꓗꓹ ꓛꓲ ꓢꓴ ꓟꓽ ꓙꓳ꓿ ꓞꓳ ꓤ ꓠꓬ ꓞꓳ ꓤ ꓡꓰ ꓮꓽ ꓘꓶꓸ ꓗꓹ ꓛꓲ ꓥ꓿ ꓮ ꓕꓱ ꓟ ꓮꓽ ꓘꓶꓸ ꓫꓸ ꓟꓴ ꓗꓴꓸ ꓔ ꓢꓲ ꓟ ꓮ ꓟꓶ ꓟꓲꓽ ꓕꓯꓽ ꓢ ꓶ ꓥ ꓔꓯ ꓶꓼ ꓛꓳ ꓡ ꓕꓽ ꓝꓮꓲ ꓕꓲ ꓫꓵꓽ ꓔꓲ ꓡꓯꓼ ꓫꓴ ꓟ ꓖꓶ ꓓꓴ ꓥ꓿ ꓬꓲ ꓕꓱ ꓡꓱ ꓓꓵꓽ ꓙꓽ ꓪ꓿ ꓫꓸ ꓟꓴ ꓐꓯˍ ꓟ ꓠꓬ ꓟꓲꓽ ꓕꓯꓽ ꓢꓲ ꓗꓪ ꓬꓲꓻ ꓙ ꓠꓹ ꓟ ꓘꓴꓽ ꓜꓱꓻ ꓗꓳꓸ ꓙ ꓟ ꓡꓰ ꓐꓰ ꓟꓲ ꓗꓹ ꓪ ꓫꓵꓽ ꓥ꓿ ꓖꓳ ꓡꓱ ꓠꓬꓲ ꓠꓬꓲꓸ ꓟꓲ ꓘꓳꓼ ꓫꓵꓽ ꓬꓲ ꓪꓴꓸ ꓕꓲ ꓠꓬꓲ ꓬꓲ ꓪꓴꓸ ꓕꓲ ꓙꓵꓻ ꓠꓯꓸꓼ ꓗꓪ ꓫꓸ ꓟꓴˍ ꓟ ꓗꓹ ꓛꓲ ꓕꓱ ꓥꓪꓽ ꓘꓶꓽ ꓔꓯ ꓚꓵꓸ ꓔ ꓢꓲ ꓣꓳ ꓥ ꓟꓲ ꓜꓶꓻ ꓦꓬꓼ ꓠꓬꓲ ꓠꓯꓸꓼ ꓗꓪ ꓪꓴ-ꓢ ꓔꓯ ꓫꓸ ꓟꓴ ꓠꓲꓹ ꓟ ꓠꓲꓹ ꓟ ꓡꓰ ꓘꓶꓽ ꓖꓪꓽ ꓡꓰ ꓟꓽ ꓗꓷ ꓡꓰ ꓠꓹ ꓟ ꓬꓲ ꓑꓰꓹ ꓬꓲ ꓟꓸ ꓟꓲ ꓙꓳ ꓙꓳˍ ꓬꓲ ꓢꓶꓽ ꓙꓳ ꓙꓳˍ ꓡꓰ ꓣꓳ ꓫꓸ ꓟꓴˍ ꓟ ꓠꓲꓹ ꓟ ꓙꓳ ꓡꓰ ꓝꓲ ꓐꓯ ꓢꓲ ꓠꓲ ꓢꓯꓼ ꓖꓶ ꓙ ꓡꓯꓽ ꓘꓳˍ ꓟ ꓟꓸ ꓟꓲ ꓠꓬ ꓕꓱ ꓗꓪ ꓠꓽ ꓢꓲꓽ ꓓꓴ ꓥ ꓪ꓿